ꓙꓲ-ꓢꓴ ꓧꓪ ꓧꓪ꓿ ꓠꓬꓲ ꓟꓲ ꓢꓲ ꓒꓽ ꓢꓯꓸ ꓬꓲꓼ ꓡ ꓟ ꓟꓳꓼ ꓡꓳ ꓝꓲꓸ ꓗꓪ ꓣꓳꓽ ꓝꓮꓲ ꓕꓲ ꓧꓪꓹ ꓙꓻ ꓡꓯꓽ ꓘꓳ ꓪ ꓠꓬꓲ ꓮꓽ ꓘꓶꓸ ꓗꓹ ꓛꓲ ꓠꓲꓹ ꓗꓪ ꓫꓵꓻ ꓓꓴ ꓙꓳˍ ꓡꓳ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓣꓳꓽ ꓙꓻ ꓡꓯꓽ ꓘꓳ ꓠꓲꓹ ꓫꓵˍ ꓟ ꓠꓬ ꓖꓳ ꓕꓲ ꓙꓵꓹ ꓗꓪ ꓪꓯꓼ ꓟꓽ ꓖꓳ ꓕꓲ ꓘꓳꓼ ꓗꓪ ꓐꓰ ꓙꓻ ꓡꓯꓽ ꓘꓳ ꓠꓲꓹ ꓫꓵˍ꓿ At that time ꓐꓯ ꓢꓴ ꓙꓳˍ ꓥ ꓢꓴ ꓥꓳ ꓙꓳ ꓠꓬ ꓖꓳ ꓕꓲ ꓙꓵꓹ ꓐꓯˍ ꓟ ꓠꓬ ꓬꓲ ꓝꓲꓸ ꓕꓲ ꓟ ꓥ ꓐꓷˍ꓿ ꓬꓲ ꓝꓲꓸ ꓕꓲ ꓟ ꓬꓲ ꓙꓵꓹ ꓕꓲ ꓟ ꓥ ꓢꓲ ꓠꓬꓲ ꓖꓳ ꓗꓪ ꓫꓸ ꓕꓱ ꓢꓴ ꓖꓶ ꓙꓳˍ ꓐꓷ꓾ ꓬꓲ ꓒꓬꓱꓼ ꓡ ꓟ ꓖꓶ ꓙꓳˍ ꓐꓷ꓾ ꓮ ꓟꓬꓹ ꓫꓵꓽ ꓕꓱ ꓡꓱ ꓗꓹ ꓐꓷ꓿ ꓖꓳ ꓡꓱ ꓠꓬꓲ ꓖꓳ ꓕꓲ ꓙꓵꓹ ꓗꓪ ꓐꓯˍ ꓟ ꓠꓬ ꓮ ꓡꓲ ꓐꓯ ꓒꓬꓱꓼ ꓡ ꓠꓹ ꓟ ꓗꓪ ꓣꓳ ꓔꓯ ꓟꓸ ꓖꓶ ꓓꓴ ꓕꓲ ꓫꓵꓽ ꓥꓳ꓿ ꓒꓬꓱꓼ ꓖꓶ ꓒꓬꓱꓼ ꓔꓬ꓿ ꓖꓳ ꓡꓱ ꓠꓬꓲ ꓖꓳ ꓕꓲ ꓙꓵꓹ ꓗꓪ ꓫꓸ ꓕꓱ ꓢꓴ ꓠꓬ ꓐꓹ ꓐ ꓪꓴ-ꓢ ꓢꓲ ꓒꓽ ꓬꓰ-ꓢꓴ ꓝꓮꓲ ꓠꓬ ꓪꓴ-ꓢ ꓬꓲ ꓟꓷꓽ ꓠꓷꓹ ꓝꓸ ꓢꓴ ꓐꓴ ꓥ ꓐꓷ ꓥ꓿ ꓬꓲ ꓪꓽ ꓮ ꓡꓲ ꓫꓸ ꓕꓱ ꓠꓬ ꓖꓳ ꓡꓱ ꓒꓬꓱꓼ ꓡ ꓟ ꓖꓳ ꓕꓲ ꓙꓵꓹ ꓗꓪ ꓐꓯˍ ꓟ ꓖꓳ ꓕꓲ ꓘꓶꓽ ꓥꓳ꓿ ꓣꓳ ꓓꓵꓽ ꓙꓲ ꓟ ꓠꓬ ꓡꓳ ꓓꓰ ꓕꓲ ꓘꓴꓸ ꓔꓯ ꓫꓵꓻ ꓕꓲ ꓘꓴꓸ ꓛꓱꓼ ꓡ ꓝꓲ ꓐꓴ ꓢꓲ ꓠꓲ 25 ꓘꓳꓼ ꓐꓯ ꓠꓬ ꓖꓶ ꓟꓽ ꓒꓬꓱꓼ ꓡ ꓥ꓿ ꓖꓳ ꓡꓱ ꓟꓲ ꓪꓴ-ꓢ ꓠꓬ ꓬꓲ ꓟꓲꓽ ꓬꓰ ꓢꓴ ꓪꓴ-ꓢ ꓕꓱ ꓡꓱ ꓟꓲꓽ ꓬꓰ ꓢꓲ ꓠꓲ ꓖꓳ ꓕꓲ ꓙꓵꓹ ꓗꓪ ꓬꓰ ꓒꓬꓱꓼ ꓡ ꓟ ꓮꓽ ꓟꓬꓹ ꓫꓵꓽ ꓔꓯ ꓣꓳ ꓚꓲꓸ ꓚ ꓢꓲ ꓓꓵꓽ ꓙꓽ ꓠꓬꓲ ꓓꓴ ꓥꓳ ꓥ꓿ ꓬꓲ ꓪꓴꓸ ꓕꓲ ꓘꓶꓽ ꓣꓳ ꓓꓵꓽ ꓙꓽ ꓠꓬꓲ ꓠꓹ ꓟ ꓠꓬ ꓬꓴ-ꓔ ꓬꓲꓽ ꓟ ꓗꓪ ꓫꓵꓽ ꓧꓪꓹ ꓔꓲ ꓐꓯˍ ꓟ ꓖꓳ ꓕꓲ ꓙꓵꓹ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ ꓥ꓿ ꓕꓱ ꓟ ꓔꓯ ꓵ ꓠꓹ ꓟ ꓐꓱ ꓶ ꓠꓬ ꓠꓬꓲꓽ ꓪ ꓔꓲ ꓕꓳ ꓶ 5 ꓕꓱ ꓗꓪ ꓡꓳꓸ ꓠꓬꓲ ꓡꓯ꓿ ꓠꓬꓲꓽ ꓪ ꓔꓲ ꓕꓳ ꓶ 5 ꓕꓱ 10 ꓝꓲꓸ ꓗꓪ ꓐꓰ 14 ꓝꓲꓸ ꓗꓪ ꓵ ꓩꓴ ꓡ ꓥꓳ꓿ ꓕꓱ ꓗꓪ ꓕꓱ ꓡꓱ ꓐꓯˍ꓿ ꓬꓲ-ꓡꓲ-ꓫꓸ ꓡꓰ ꓬꓲ ꓚꓳ ꓑꓸ ꓕꓲ ꓣꓳ ꓠꓲ-ꓬ-ꓟꓷ ꓔꓯ ꓝꓲ ꓩꓴ ꓗꓷ ꓢꓲ ꓬꓲ ꓠꓬ ꓬꓴ-ꓔ ꓬꓲꓽ ꓟ ꓗꓪ ꓫꓵꓽ ꓧꓪꓹ ꓞꓲꓽ ꓬꓰ꓿ ꓖꓳ ꓡꓱ ꓠꓬ ꓠꓴ ꓠꓻ ꓓꓴ ꓓꓻ ꓡꓰ ꓢꓲ ꓢꓲꓽ ꓫꓬ ꓡꓰˍ ꓥꓳ ꓐꓰ ꓐꓯ ꓖꓶ ꓬꓲ ꓝꓲˍ ꓡꓳ꓿ ꓖꓳ ꓡꓱ ꓥ ꓟꓲ ꓠꓲ-ꓬ-ꓟꓷ ꓠꓽ ꓠꓲꓹ ꓟ ꓦꓶ ꓢꓲ ꓬꓲ-ꓡꓲ-ꓫꓸ ꓠꓬ ꓓꓳ ꓡ ꓢꓲ ꓥꓪ ꓔꓯ ꓓꓰꓽˍ ꓟ ꓔ ꓟ ꓩꓴ ꓕꓯꓽ ꓢꓲ ꓗꓪ ꓡꓯꓼ ꓒꓯꓹ ꓚꓰꓹ ꓢꓲ ꓠꓬꓲ ꓬꓲ ꓪꓴ-ꓢ ꓔꓯ ꓘꓴꓻ ꓓꓰꓽ ꓢꓲ ꓠꓻ ꓫꓬꓹ ꓖꓶ ꓡ ꓙꓲꓽ ꓙꓳˍ ꓡꓳ ꓫꓵꓽ ꓥꓳ꓿ ꓔ ꓟ ꓩꓴ ꓕꓱ ꓟ ꓔꓯ ꓬꓲꓻ ꓙꓬ ꓡꓰ ꓞꓲꓽ ꓫꓬꓻ ꓡꓰ ꓓꓻ ꓫꓵꓽ ꓥ ꓠꓬ ꓔ ꓟ ꓢꓶꓽ ꓗꓪ ꓟ ꓶꓻ ꓐ ꓠꓲ-ꓬ ꓐꓰ ꓒ ꓣꓱ ꓒ ꓬꓲꓻ ꓙꓬ ꓖꓳ ꓠꓬꓲꓽ ꓓꓴꓽ ꓠꓬ ꓬꓲ-ꓢꓷ-ꓡꓰ ꓟꓵꓽ ꓗꓪ ꓟ ꓬꓲꓻ ꓙꓬ ꓕꓯꓽ ꓢꓲ ꓙꓲˍ ꓡꓳ ꓟꓽ ꓥ ꓡ꓿ ꓖꓳ ꓗꓪ ꓥꓪ ꓖꓳ ꓓꓱ ꓞꓲꓽ ꓗꓷ ꓠꓬ ꓪ ꓜꓲ ꓫꓬꓼ ꓡꓰˍ ꓥꓳ ꓟꓽ ꓥ ꓡ ꓐꓯ ꓢꓲ ꓬꓲ ꓠꓲꓹ ꓟ ꓦꓶ ꓢꓲ ꓠꓬꓲ ꓔꓲꓸ ꓒꓳꓹ ꓢꓲ ꓙꓰˍ ꓡꓳ꓿ ꓖꓳ ꓕꓯ ꓠꓲ ꓬꓰ ꓟꓶ ꓚꓳ ꓑꓸ ꓡꓰ ꓥꓪ ꓢꓲ ꓒꓽꓳ ꓠꓴ ꓓꓻ ꓡꓰ ꓠꓲꓹ ꓫꓵˍ ꓠꓬ ꓟꓷꓽ ꓠꓷꓹ ꓝꓸ ꓒ ꓡꓰ ꓫꓸ ꓟ ꓬꓰ ꓝꓲ ꓡ ꓟꓲ ꓢ ꓟ ꓬꓰ ꓝꓲ ꓡ ꓟꓲ ꓬꓰ ꓠꓯꓹ ꓡꓳ ꓟꓽ ꓥ ꓡ ꓐꓯˍ ꓡꓳ꓿ ꓖꓳ ꓕꓯ ꓬꓲ ꓬꓲꓼ ꓙꓰ ꓢꓲ ꓟꓷꓽ ꓠꓷꓹ ꓝꓸ ꓞꓳ ꓡꓰ ꓐꓯˍ ꓟ ꓡꓰ ꓐꓰ ꓬꓴ-ꓔ ꓬꓲꓽ ꓟ ꓗꓪ ꓫꓵꓽ ꓧꓪꓹ ꓔꓲꓹ ꓗꓷ ꓠꓬ ꓔ ꓟ ꓩꓴ ꓫꓬꓻ ꓡꓰ ꓢꓲ ꓬꓲ ꓗꓴꓸ ꓙꓵ ꓠꓬ ꓞꓳ ꓡꓯꓸ ꓗꓴꓸ ꓙꓵˍ ꓡꓰ ꓐꓰ ꓗꓷ ꓡꓰꓳ꓿ ꓫꓵꓽ ꓪꓴꓻ ꓕꓱ ꓟ ꓠꓬꓲ ꓕꓱ ꓡꓱ ꓥ ꓐꓷ꓿ ꓫꓵꓻ ꓡꓰ ꓮꓸ ꓟꓵꓽ ꓗꓪ ꓟꓯꓼ ꓔꓯ ꓟꓳꓸ ꓮ ꓟꓬ ꓟꓽ ꓞꓲ ꓓꓻ ꓢꓴ ꓕꓲ ꓣꓳ ꓔꓱꓹˍ꓿ ꓬꓲ ꓠꓬ ꓠꓲ ꓬꓰ ꓟꓶ ꓕꓱ ꓡꓱ ꓟꓬ ꓥ꓿ ꓠꓲ ꓬꓰ ꓟꓶ ꓕꓱ ꓕꓲ ꓣꓳ ꓠꓬ ꓪꓴ-ꓢ ꓟꓲ ꓕꓯ ꓬꓲꓼ ꓙ ꓐꓷ꓿ ꓪꓴ-ꓢ ꓡꓰ ꓔ ꓙ ꓢꓲ ꓬꓲ ꓟꓯꓼ ꓓꓶꓽˍ ꓟ ꓥ ꓕ ꓑꓳꓸ ꓗꓪ ꓧꓪꓸ ꓡꓰˍ ꓡꓳ ꓕꓱ ꓡꓱ ꓐꓯˍ꓿ ꓝꓮꓲ ꓠꓬ ꓬꓲ ꓠꓬ ꓓꓻˍ ꓟ ꓑꓶꓸ ꓓꓴ ꓡ ꓔꓲꓸˍ ꓟ ꓑꓶꓸ ꓓꓴ ꓪ ꓔꓲꓸ ꓥ ꓟꓲ ꓬꓲ ꓔꓯ ꓞꓳ ꓒꓵꓽˍ ꓥ ꓕꓱ ꓡꓱ ꓐꓯˍ꓿ ꓟꓯꓼ ꓡꓲꓽ ꓐꓯ ꓕꓯ ꓮꓽ ꓘꓶꓸ ꓓꓵꓽ ꓙ ꓟꓶˍ ꓥ꓿ ꓟꓯꓼ ꓡꓲꓽ ꓐꓯ ꓕꓯ ꓠꓯ ꓮꓽ ꓟꓴ ꓙꓲ ꓝꓲ ꓩꓴ ꓡꓳ ꓫꓵꓽ ꓕꓲ ꓟ ꓥ ꓐꓷ꓿ ꓠꓬꓲ ꓮꓽ ꓟꓴ ꓕꓱ ꓗꓪ ꓬꓲ ꓟ ꓢꓶꓽ ꓬꓲ ꓝꓮꓲ ꓝꓮꓲ ꓔ ꓢꓴ ꓟ ꓠꓲ ꓠꓴ ꓕꓱ ꓡꓱ ꓬꓰ ꓥ ꓐꓯ ꓕꓯ ꓥ ꓡꓯ ꓐꓯ ꓢꓲ ꓠꓲ ꓙꓳ ꓕꓲ ꓝꓸ ꓝꓲ ꓩꓴ꓾ ꓙꓳ ꓕꓲ ꓝꓸ ꓗꓳ ꓛꓲ ꓖꓶ ꓕꓯꓽ ꓢꓲ ꓗꓪ ꓕꓱ ꓡꓱ ꓐꓯ ꓥ꓾ ꓕꓱ ꓟ ꓠꓴ ꓬꓰ ꓐꓯ ꓕꓯ ꓥ ꓡꓯ ꓐꓯ ꓢꓲ ꓕꓱ ꓡꓱ ꓐꓯ ꓫꓵꓽ ꓐꓷ ꓥ꓿ ꓕꓲ ꓝꓸ ꓕꓲ ꓝꓸ ꓝꓲ ꓧꓪ ꓟ ꓖꓳ ꓡꓱ ꓓꓰ ꓥ ꓐꓷ꓿ ꓮ ꓕꓽ ꓮꓽ ꓘꓶꓸ ꓦꓶ ꓫꓵꓽ ꓫꓵꓽ ꓪꓴꓻ ꓕꓲ ꓟ ꓗꓷ ꓡꓰ ꓠꓬ ꓗꓪ ꓕꓲ ꓝꓮꓲ ꓠꓷꓼ ꓝꓸ ꓢꓴ ꓟ ꓠꓲ ꓕꓲ ꓕꓷꓹ ꓚꓴ ꓠꓬ ꓚꓱꓹ ꓛꓳ ꓟ ꓢ ꓕꓷꓹ ꓚꓴ꓾ ꓚꓱꓹ ꓛꓳ ꓡꓲ ꓕꓷꓹ ꓚꓴ꓾ ꓚꓱꓹ ꓟꓯꓼ ꓒ ꓟ ꓗꓷ ꓕꓽ ꓠꓬ ꓟꓽ ꓓꓳ꓿ ꓕꓱ ꓡꓱ ꓗꓹ ꓫꓵꓽ ꓟꓯꓼ ꓡꓲꓽ ꓐꓯˍ ꓟ ꓠꓬ ꓗꓳ ꓐꓳ ꓔ ꓐꓳ ꓙꓲ ꓓꓴ ꓟꓽ ꓥ꓿ ꓐꓯ ꓕꓯ ꓥ꓾ ꓐꓯ ꓕꓯ ꓥ꓾ ꓕꓱ ꓡꓱ ꓮꓽ ꓓꓲꓽ ꓥ ꓐꓷˍ꓿ ꓖꓳ ꓡꓱ ꓥ ꓟꓲ ꓠꓲ ꓬꓰ ꓟꓶ ꓕꓱ ꓕꓲ ꓣꓳ ꓠꓬ ꓪꓴ-ꓢ ꓟꓲ ꓔꓯ ꓬꓲꓻ ꓙ ꓢꓲ ꓠꓲ ꓧꓪꓸ ꓡꓰˍ ꓥ꓿ ꓠꓬꓲꓸ ꓟꓲ ꓦꓬꓼ ꓠꓬꓲ ꓗꓪ ꓪꓴ-ꓢ ꓔꓯ ꓟꓽ ꓢꓷꓸ ꓢꓴ ꓠꓬ ꓪꓴ-ꓢ ꓔꓯ ꓟꓳꓸ ꓟꓽ ꓓꓵꓽ ꓙꓽꓳ꓿ ꓚꓲ ꓛꓬ ꓠꓲꓹ ꓫꓵˍ ꓟ ꓚꓲ ꓛꓬ ꓙꓵꓽ ꓪ ꓕꓶꓻ ꓡꓰ ꓠꓹ ꓟ ꓮꓽ ꓘꓶꓸ ꓬꓰˍ꓿ ꓖꓳ ꓡꓱ ꓟꓯꓼ ꓟꓯꓼ ꓢꓲꓽ ꓒ ꓕꓱ ꓕꓲ ꓣꓳ ꓠꓬ ꓞꓳ ꓙꓲ ꓥ ꓢꓲ ꓪ ꓔꓲ ꓡꓰ ꓒꓵꓽ ꓪꓴ-ꓢ ꓥ ꓟꓲ ꓬꓲ ꓔꓯ ꓔ ꓙ ꓥ ꓕꓱ ꓡꓱ ꓐꓯˍ꓿ ꓖꓳ ꓡꓱ ꓥ ꓟꓲ ꓬꓲ ꓐꓱ ꓶ ꓫꓵꓽ ꓪꓴ ꓕꓲ ꓟ ꓟ ꓠꓬ ꓔ ꓟ ꓩꓴ ꓓꓰꓽˍ ꓥ ꓕꓱ ꓡꓱ ꓐꓯˍ ꓥ꓿ ꓣꓳ ꓢꓴ ꓵ ꓗꓷ ꓟ ꓠꓯꓸꓼ ꓗꓪ ꓔ ꓟ ꓩꓴ ꓠꓹ ꓟ ꓕꓱ ꓟ ꓠꓬ ꓮ ꓡꓲ ꓖꓶ ꓓꓻ ꓡ ꓟꓽ ꓠꓸꓳ ꓫꓵꓽ ꓕꓲ ꓫꓵꓽ ꓥꓳ꓿ ꓖꓳ ꓡꓱ ꓥ ꓟꓲ ꓖꓳ ꓗꓪ ꓮꓽ ꓘꓶꓸ ꓓꓵꓽ ꓙ ꓟꓶˍ꓿ ꓠꓲ ꓬꓰ ꓟꓶ ꓦꓲ ꓗꓪ ꓣꓱꓽ ꓙ ꓟ ꓤ ꓟꓶ ꓤ ꓕꓲ ꓣꓳ ꓙꓳˍ ꓙꓳ꓿ ꓮ ꓕꓯ ꓠꓬ ꓬꓲ ꓚꓳ ꓬꓲ ꓢꓲꓽ ꓒ ꓕꓱ ꓡꓱ ꓠꓻ ꓔꓬ ꓐꓴ ꓔꓯ ꓟꓳꓻ ꓕꓯ ꓥꓪ ꓢꓲ ꓒꓽ ꓬꓲ ꓠꓬ ꓙꓳˍ ꓥꓪ ꓠꓴꓽ ꓟꓵꓽ ꓗꓪ ꓪꓴ-ꓢ ꓬꓲ ꓡ ꓞꓳ ꓔꓬ ꓗꓪ ꓙꓲ ꓐꓯ ꓠꓬ ꓬꓲ ꓠꓻ ꓓꓴ ꓕꓱ ꓟ ꓓꓻ ꓡꓰˍ ꓥꓳ ꓡꓯ ꓐꓰ ꓢꓷꓸ ꓙ ꓟꓳ ꓙ ꓥ ꓕꓱ ꓡꓱ ꓐꓯˍ꓿ ꓤ ꓟꓶ ꓤ ꓬꓲ ꓟꓬꓱ ꓖꓶ ꓟꓽ ꓐꓯˍ ꓥ꓿ ꓖꓳ ꓠꓬꓲꓸ ꓟꓲ ꓡꓰ ꓣꓳ ꓢꓯꓸ ꓔꓬ ꓟ ꓦꓰꓼ ꓠꓯ ꓗꓪ ꓚꓳ ꓒꓯꓹ ꓔꓯ ꓮ ꓡꓲ ꓫꓴ ꓙꓲˍ ꓟ ꓕꓲ ꓫꓵꓽ ꓣꓳ ꓡꓰ ꓐꓯꓳ ꓝꓳˍ꓿ ꓥꓪ ꓠꓴꓽ ꓪꓴ-ꓢ ꓦ ꓡꓱ ꓢꓴ ꓔꓬ ꓗꓪ ꓥ ꓠꓬ ꓪꓽ ꓘꓴ ꓕꓯ ꓐꓯˍ ꓟ ꓣꓳ ꓥ ꓟꓲ ꓙꓲˍ ꓟ ꓕꓲ ꓫꓵꓽ ꓐꓯ ꓖꓶ ꓠꓹ ꓟ ꓠꓬ ꓣꓳ ꓟꓲ ꓐꓬꓱꓼ ꓘꓶꓽ ꓙꓳˍ ꓥ꓿ ꓤ ꓟꓶ ꓤ ꓕꓱ ꓟ ꓠꓬ ꓬꓲ ꓟꓬꓱ ꓖꓶ ꓟꓽ ꓐꓯˍ꓿ ꓖꓳ ꓡꓱ ꓟꓲ ꓪꓴ-ꓢ ꓔꓯ ꓟꓳꓸ ꓬꓲ ꓟꓲ ꓓꓳꓽ ꓖꓶˍ꓾ ꓪꓴ-ꓢ ꓬꓲ ꓟꓷꓽ ꓠꓷꓹ ꓝꓸ ꓢꓴ ꓔꓯ ꓟꓲ ꓓꓳꓽ ꓖꓶ ꓢꓲ ꓠꓲ ꓒꓬꓱꓼ ꓡ ꓥꓳ ꓐꓯˍ ꓟ ꓕꓱ ꓡꓱ ꓙꓵꓻ ꓢꓲ ꓠꓲ ꓬꓲ ꓔꓯ ꓕꓱ ꓡꓱ ꓐꓯ ꓟꓸ ꓖꓶˍ꓿ ꓮꓽ ꓙꓵ ꓡꓱꓸ ꓐꓯ ꓖꓴ ꓟꓽ ꓓ ꓟꓲ ꓖꓳ ꓕꓯ ꓠꓬ ꓟꓯꓼ ꓢꓲꓽ ꓒ ꓠꓲꓹ ꓬꓰ ꓟꓶ ꓠꓬ ꓒꓵꓽ ꓶꓽ ꓬꓲ ꓫꓱꓹ ꓙꓲꓽ ꓐꓯ ꓖꓴ ꓟꓽ ꓓ ꓟ ꓔꓯꓹ ꓢꓲ ꓠꓲ ꓬꓲ-ꓢꓷ-ꓡꓰ ꓟꓵꓽ ꓗꓪ ꓛꓲ ꓬꓰˍ ꓥ ꓐꓯˍ꓿ ꓮ ꓕꓯ ꓠꓬ ꓪ ꓔꓲ ꓥ ꓟꓲ ꓕꓳ ꓶ ꓕꓲ ꓒꓬꓽ ꓐꓳ ꓖꓶ ꓢꓲ ꓠꓲ ꓐꓯ ꓪ ꓔꓲ ꓒ ꓟ ꓠꓯ ꓵ ꓞꓲ ꓡ ꓕꓯ ꓕꓲ ꓟ ꓫꓵꓽ ꓥꓳ ꓥ꓿ ꓥꓪ ꓠꓴꓽ ꓠꓲ ꓪꓴ-ꓢ ꓓꓵꓽ ꓙꓽ ꓠꓬꓲ ꓥꓪ ꓔꓴ ꓗꓪ ꓠꓻ ꓫꓵꓽ ꓡ ꓥ꓿ ꓥꓪ ꓠꓴꓽ ꓮ ꓡꓲ ꓗꓴꓸ ꓢꓴ ꓐꓯ ꓞꓲ ꓚꓵꓹ ꓧꓽ ꓠꓲ ꓦꓶꓻ ꓕꓲ ꓳ ꓙꓳ ꓕꓲ ꓮ ꓕꓯ ꓠꓬ ꓕꓱ ꓟ ꓔꓯ ꓟꓳꓸ ꓟꓷꓽ ꓠꓷꓹ ꓝꓸ ꓒ ꓬꓲ-ꓡꓲ-ꓫꓸ ꓑ ꓙꓽ ꓐꓷ꓿ ꓳ ꓬꓲ ꓟ ꓔ ꓪꓴꓸ ꓧꓳꓽ ꓡꓯ ꓐꓯ ꓕꓯ ꓙꓳ ꓬꓲ ꓔꓬ ꓛꓲ ꓡꓳ꓿ ꓖꓶ ꓦ ꓫꓵꓻ ꓐꓯ ꓖꓶ ꓕꓲ ꓣꓳ ꓟ ꓔꓯ ꓙꓳ ꓬꓴ-ꓔ ꓬꓲꓼ ꓟ ꓗꓪ ꓙꓰ ꓟ ꓫꓵꓽ ꓧꓪ ꓔꓲ ꓕꓲ ꓐꓯꓳ ꓐꓯ ꓫꓵ꓿ ꓮ ꓕꓯ ꓠꓬ ꓦꓶꓽˍ ꓟ ꓦꓶꓽˍ ꓟ ꓥꓪ ꓔꓯ ꓮ ꓗꓷ ꓡꓯꓼ ꓒꓯꓹ ꓚꓰꓺ ꓠꓹ ꓟ ꓐꓯ ꓮ ꓟꓯꓼ ꓬꓰ ꓖꓶ ꓠꓹ ꓟ ꓐꓯ ꓕꓲ ꓡ ꓫꓵ ꓡꓯ ꓙꓳ ꓙꓰ ꓔꓲ ꓫꓬ ꓥꓪ ꓠꓴ ꓫꓵꓻ ꓡꓰ ꓟꓵꓽ ꓗꓪ ꓠꓴ ꓬꓲ ꓫꓵ ꓥꓪ ꓡꓰ ꓫꓵꓻ ꓡꓰ ꓮ ꓗꓪ ꓙꓳ ꓡ ꓙꓲ ꓟꓳ ꓫꓵ ꓔꓲ ꓫꓵ ꓬꓲ ꓙꓬ ꓡꓳ ꓐꓯ ꓖꓴ ꓟ ꓓ ꓡꓯ ꓐꓯꓳ꓿ ꓮꓽ ꓘꓶꓸ ꓦꓶꓻ ꓔꓬ ꓕꓲ ꓕꓳ ꓟ ꓬꓲ ꓔꓯ ꓣꓱꓽ ꓙ ꓢꓴ ꓠꓲ ꓢꓲ ꓒꓽꓳ ꓠꓴ ꓮꓽ ꓙ ꓫꓵ ꓫꓵ ꓬꓰ ꓟ ꓥ꓿ ꓮꓽ ꓘꓶꓸ ꓗꓹ ꓛꓲ ꓥ ꓫꓵ ꓫꓵ ꓬꓰ ꓠꓲꓹ ꓟ ꓜꓲꓽ ꓐꓯ ꓬꓰ ꓔꓲ ꓘꓶꓽ ꓟ ꓮꓽ ꓘꓶꓸ ꓗꓹ ꓛꓲ ꓥ ꓫꓵ ꓫꓵ ꓬꓰ ꓐꓯ ꓕꓯ ꓠꓽ ꓞꓳ ꓤ ꓟꓬ ꓦ ꓖꓶ ꓠꓲꓹ ꓟ ꓡꓽ ꓗꓴ ꓥ꓿ ꓡ ꓞꓳ ꓟ ꓪꓽ ꓤ ꓪ ꓦꓶꓻ ꓔꓬ ꓕꓯ ꓠꓲ ꓠꓴ ꓖꓶ ꓓꓻ ꓒ ꓕꓲ ꓟ ꓓꓳ ꓠꓬꓲ ꓕꓽ ꓦꓶꓻ ꓐꓯ ꓕꓯ ꓠꓲꓹ ꓟ ꓟ ꓜꓲꓽ ꓓꓻ ꓫꓵ꓿ ꓮꓽ ꓙ ꓫꓵ ꓫꓵ ꓬꓰ ꓖ ꓣꓳ ꓔꓴ ꓗꓪ ꓡ ꓟ ꓠꓬ ꓠꓴ ꓟꓷꓽ ꓠꓷꓹ ꓝꓸ ꓒ ꓠꓬ ꓮ ꓡꓲ ꓥ ꓟꓲ ꓬꓰ ꓠꓹ ꓟ ꓠꓴ ꓕꓱ ꓡꓱ ꓓꓵꓽ ꓙꓽ ꓢꓲ ꓡ ꓟ ꓟꓽ ꓥ꓿ ꓥ ꓥ ꓡꓯ ꓐꓯ ꓝꓲ ꓑꓳ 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 ꓫꓵꓽ ꓧꓪꓹ ꓔꓲ ꓞꓳ ꓔ ꓑꓳ ꓕꓳ ꓕꓳ ꓮ ꓡꓲ ꓐꓯ ꓐꓶ ꓠ ꓕꓲ ꓟ ꓡꓰ ꓟꓽ ꓙꓳ ꓕꓲ ꓖꓳ ꓓꓱ ꓡꓱꓸꓼ ꓠꓬ ꓞꓳ ꓡꓯꓸ ꓗꓴꓹ ꓙꓵꓻ ꓡꓰ ꓐꓰ ꓗꓷ ꓡꓰꓳ ꓐꓯ꓿ ꓖꓳ ꓡꓱ ꓠꓬꓲ ꓟꓷꓽ ꓠꓷꓹ ꓝꓸ ꓒ ꓬꓲ-ꓡꓲ-ꓫꓸ ꓡꓰ ꓠꓴ ꓠꓬ ꓬꓴ-ꓔ ꓬꓲꓼ ꓟ ꓗꓪ ꓫꓵꓽ ꓧꓪꓹ ꓔꓲ ꓐꓯ ꓟ ꓖꓳ ꓕꓲ ꓙꓰ ꓗꓪ ꓮꓸ ꓫꓵ ꓒꓬꓱꓼ ꓡ ꓪ꓿ ꓕꓲ ꓪꓴ-ꓢ ꓟꓲ ꓓꓳꓽ ꓓꓳ ꓡ ꓪ꓾ ꓢꓲ ꓒꓽ ꓢ ꓓꓳꓽ ꓓꓳ ꓡ ꓪ꓿ ꓖꓳ ꓡꓱ ꓠꓬꓲ ꓪꓴ-ꓢ ꓡ ꓞꓳ ꓗꓪ ꓐꓰ ꓙꓲˍ ꓟ ꓧꓹ ꓟ ꓚꓴꓽ ꓬꓲꓹ ꓖꓶˍ ꓟ ꓥ ꓠꓬꓲ ꓪꓴ-ꓢ ꓔꓯ ꓟꓳꓸ ꓐꓯ ꓟꓸ ꓖꓶˍ ꓟ ꓠꓽ ꓧꓹ ꓟ ꓕꓲ ꓫꓵꓽ ꓥꓳ ꓥ꓿ ꓖꓳ ꓡꓱ ꓠꓬꓲ ꓪꓴ-ꓢ ꓬꓲ ꓟꓷꓽ ꓠꓷꓹ ꓝꓸ ꓢꓴ ꓬꓲ-ꓡꓲ-ꓫꓸ ꓗꓪ ꓐꓰ ꓕꓱ ꓡꓱ ꓐꓯ ꓩꓴ ꓕꓯ ꓬꓲ ꓠꓬ ꓠꓻ ꓓꓴ ꓟꓽ ꓙꓳ ꓢꓴ ꓕꓲ ꓣꓳˍ ꓡꓰ ꓐꓰ ꓞꓳ ꓡꓯꓸ ꓗꓴꓸ ꓙꓲˍ ꓡꓰ ꓐꓰ ꓒꓬꓱꓼ ꓡꓳ ꓥ꓿ ꓠꓬꓲꓸ ꓟꓲ ꓣꓳ ꓕꓲ ꓜꓴꓻ ꓟ ꓕꓱ ꓡꓱ ꓫꓵꓽ ꓬꓰ ꓠꓸ ꓚꓬꓹ ꓐꓯ ꓠꓬꓲꓸ ꓟꓲ ꓦꓬꓼ ꓠꓬꓲ ꓗꓪ ꓟꓸ ꓒ ꓡꓯꓼ ꓟꓲ ꓣꓳ ꓫꓴ ꓐꓴ ꓥꓪ ꓜꓴꓻ ꓟ ꓠꓽ ꓮ ꓠꓬꓲ ꓔꓲꓹ ꓗꓸ ꓛꓲ ꓠꓽ ꓥꓪ ꓜꓴꓻ ꓖꓶ ꓕꓱ ꓪ ꓔꓵꓸ ꓡ ꓖꓳ ꓥ꓾ ꓪꓴꓸ ꓞꓱꓼ ꓖꓶ ꓒꓴ ꓡ ꓖꓳ꓾ ꓟꓸ ꓒ ꓣꓸ ꓠꓬꓲ ꓐꓯ ꓠꓯ ꓧꓪꓽ ꓒꓴ ꓟꓯꓻ ꓙꓬ ꓐꓯ ꓪꓴꓸ ꓞꓱꓼ ꓡꓰ ꓠꓯ ꓠꓯ ꓐꓯ ꓙꓲ ꓓꓰ ꓖꓼ ꓥꓳ ꓡꓯ꓿ ꓖꓳ ꓡꓱ ꓟꓲ ꓪꓴ-ꓢ ꓠꓬꓲ ꓬꓲ ꓝꓲꓸ ꓗꓪ ꓟꓲꓽ ꓬꓰ ꓥ ꓥ꓿ ꓣꓳ ꓠꓯꓸꓼ ꓗꓪ ꓟꓲ ꓟꓲꓽ ꓬꓰ ꓫꓵꓽ ꓖꓳ ꓡꓱ ꓓꓰ ꓙꓳˍ ꓠꓯ ꓥ꓿ ꓖꓳ ꓡꓱ ꓕꓽ ꓟꓲ ꓡꓰ ꓝꓲ ꓬꓴ-ꓔ ꓬꓲꓼ ꓟ ꓗꓪ ꓫꓵꓽ ꓧꓪꓹ ꓔꓲꓹ ꓬꓲ ꓐꓯ ꓖꓴ ꓟ ꓖꓳ ꓓꓰ ꓙꓲ ꓗꓪ ꓠꓬ ꓚꓵ ꓚꓵ ꓬꓲ ꓠꓻ ꓓꓴ ꓔꓯ ꓓꓻ ꓡꓰˍ ꓡꓳ꓿ ꓪꓴ-ꓢ ꓔꓯ ꓟꓲ ꓓꓳꓽ ꓖꓶˍ ꓡꓳ꓿ ꓠꓱꓸ ꓦꓱꓽ ꓡꓰ ꓟꓯꓻ ꓔꓯꓹ ꓗꓷ ꓢꓲ ꓠꓲ ꓕꓱ ꓡꓱ ꓗꓳ ꓐꓳ ꓠꓽ ꓪꓴ-ꓢ ꓔꓯ ꓡꓰ ꓣꓱꓽ ꓙ ꓓꓴ ꓟ ꓬꓲ ꓟꓷꓽ ꓠꓷꓹ ꓗꓪ ꓕꓱ ꓡꓱ ꓐꓯ ꓗꓷˍ ꓥ꓿ ꓖꓳ ꓡꓱ ꓠꓬꓲ ꓬꓴ-ꓔ ꓬꓲꓼ ꓟ ꓗꓪ ꓫꓵꓽ ꓧꓪꓹ ꓔꓲꓹ ꓐꓯˍ ꓟ ꓖꓳ ꓕꓲ ꓙꓵꓹ ꓠꓬ ꓠꓲ ꓬꓰ ꓟꓶ ꓓꓻ ꓡꓰˍ ꓟ ꓖꓳ ꓕꓲ ꓙꓵꓹ ꓥ ꓐꓷ ꓐꓯˍ ꓟ ꓬꓲ ꓪꓴꓸ ꓕꓲ ꓘꓶꓽ ꓥꓳ꓿ ꓠꓬꓲ ꓘꓶꓽ ꓕꓲ ꓘꓶꓽ ꓗꓪ ꓣꓳ ꓢꓳ ꓠꓹ ꓟ ꓐꓱ ꓶ ꓠꓬ ꓮꓸ ꓮꓸ ꓒ ꓐꓵˍ ꓟ ꓖꓳ ꓕꓲ ꓙꓵꓹ ꓗꓪ ꓕꓱ ꓟ ꓠꓬ ꓟ-ꓕꓲ-ꓕꓳ ꓗꓪ ꓡꓳꓸ ꓠꓬꓲ ꓡꓯ꓿ ꓟ-ꓕꓲ-ꓕꓳ 26 ꓕꓱ 31 ꓝꓲꓸ ꓗꓪ ꓐꓰ 35 ꓝꓲꓸ ꓗꓪ ꓕꓱ ꓡꓱ ꓐꓯˍ꓿ ꓖꓳ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓠꓬꓲꓸ ꓟꓶ ꓘꓶꓽ ꓠꓴ ꓪꓽ ꓮꓽ ꓙꓵ ꓠꓬ ꓥꓪ ꓪꓴꓸ ꓠꓬꓲ ꓡꓱꓸ ꓗꓷˍ ꓥꓳ꓿ ꓮ ꓡꓲꓳ ꓐꓯ ꓠꓬ ꓥꓪ ꓡꓰ ꓮꓸ ꓣꓳ ꓡꓳꓸ ꓒ ꓔꓯ ꓓꓶꓽ ꓗꓷ ꓢꓲ ꓮꓸ ꓣꓳ ꓜꓴꓻ ꓠꓽ ꓧꓹ ꓙꓰ ꓖꓴˍ ꓥꓳ ꓐꓰ ꓐꓳ ꓔ ꓡꓳ꓿ ꓖꓳ ꓡꓱ ꓥ ꓟꓲ ꓥꓪ ꓢꓯꓸ ꓬꓲꓼ ꓡ ꓗꓸ ꓠꓯ ꓖ-ꓡꓲ-ꓡꓲ ꓟꓵꓽ ꓗꓪ ꓥꓪ ꓠꓬ ꓠꓴ ꓪꓽ ꓧꓶꓸ ꓕꓯ ꓗꓪ ꓙꓰˍ ꓥꓳ ꓐꓯˍ ꓡꓳ꓿ ꓒꓲ-ꓕꓱ ꓠꓽ ꓬꓲ ꓔꓯ ꓒꓳꓹ ꓖꓶ ꓢꓲ ꓮꓽ ꓙꓵ ꓢꓴ ꓠꓴ ꓪꓴꓸ ꓠꓬꓲ ꓡꓱꓸ ꓗꓷˍ ꓟꓲ ꓥꓪ ꓠꓽ ꓮ ꓕꓯˍ ꓟꓲ ꓟꓽ ꓡꓱꓸ ꓙꓰ ꓐꓯˍ ꓡꓳ꓿ ꓬꓰ-ꓢꓴ ꓡꓰ ꓬꓲ ꓔꓯ ꓥꓪ ꓠꓴ ꓔꓯ ꓐꓯ ꓖꓶˍ ꓠꓬꓲ ꓠꓬꓲꓸ ꓟꓶꓽ ꓘꓶꓽ ꓕꓱ ꓗꓪ ꓮ ꓒ ꓐꓯˍ ꓥ꓿ ꓮ ꓒ ꓟꓽ ꓐꓵ ꓕꓯˍ ꓡꓰ ꓠꓴ ꓥꓪ ꓔꓯ ꓟꓽ ꓣꓷˍ ꓟ ꓢ ꓧꓪꓹ ꓗꓷ ꓡꓰˍ ꓥꓳ ꓐꓯ ꓖꓶˍ ꓡꓳ꓿ ꓒꓲ-ꓕꓱ ꓠꓽ ꓬꓲ ꓔꓯ ꓥꓪ ꓠꓬꓲ ꓠꓴ ꓐꓰ ꓕꓲ ꓪꓺꓼ ꓫꓵꓻ ꓠ ꓗꓹ ꓟꓲ ꓠꓴ ꓔꓯ ꓟꓽ ꓣꓷꓠꓸ ꓐꓰ ꓟꓽ ꓬꓰ ꓐꓯˍ ꓡꓳ꓿ ꓛꓳꓽ ꓒꓯꓹ ꓐꓴ ꓮꓽ ꓙꓵ ꓥ ꓟꓲ ꓖꓳ ꓡꓱ ꓐꓯˍ ꓡꓳ꓿ ꓫꓵꓽ ꓪꓴ ꓕꓱ ꓟ ꓠꓬꓲ ꓬꓲꓼ ꓤ ꓠꓬꓲ ꓤ ꓐꓴ ꓮꓽ ꓘꓶꓸ ꓓꓵꓽ ꓙꓽ ꓟꓶ ꓥ꓿ ꓢꓲ ꓒꓽ ꓬꓰ-ꓢꓴ ꓐꓰ ꓬꓲ ꓔꓯ ꓔ ꓢꓴ ꓛꓳꓽ ꓒꓯꓹ 12 ꓣꓳ ꓙꓳ ꓥ ꓥ꓿ ꓖꓳ ꓕꓯ ꓠꓬꓲ ꓢꓲ ꓒꓽ ꓬꓰ-ꓢꓴ ꓠꓬ ꓬꓲ ꓚꓲ ꓛꓬ ꓢꓯꓼ ꓟꓬ ꓖꓶ ꓠꓹ ꓟ ꓬꓲ ꓝꓲꓸ ꓛꓲˍ ꓐꓷ꓿ ꓖꓳ ꓕꓯ ꓢꓲ ꓒꓽ ꓬꓰ-ꓢꓴ ꓐꓯ ꓘꓶꓽ ꓕꓱ ꓟ ꓐꓯ ꓓꓳ ꓡ ꓐꓷ꓿ ꓕꓲ ꓠꓬꓲꓸ ꓟꓲ ꓠꓯ ꓥꓪ ꓪꓴꓸ ꓠꓬꓲ ꓠꓴ ꓪꓽ ꓜꓴꓻ ꓮꓽ ꓙꓵ ꓠꓬ ꓕꓱ ꓡꓯꓼ ꓧꓹ ꓙꓰ ꓖꓴˍ ꓥꓳ ꓟ ꓐꓯ ꓕꓯ ꓒꓲ-ꓕꓱ ꓠꓬ ꓬꓲ ꓪꓴꓽ ꓟꓶꓽ ꓡꓰ ꓖꓽ ꓖꓽ ꓐꓯ ꓠꓲ ꓢꓲ ꓒꓽ ꓪꓽ ꓮ ꓡꓲ ꓗꓷ ꓡꓰ ꓖꓶ ꓠꓲ ꓠꓴ ꓔꓯ ꓠꓽ ꓟꓽ ꓧꓹ ꓟ ꓫꓵꓻ ꓖꓴ ꓖꓶ ꓙꓰˍ ꓥꓳ ꓟ꓾ ꓢꓯꓸ ꓖꓴ ꓖꓶ ꓙꓰˍ ꓥꓳ ꓟ ꓐꓯˍ ꓟ ꓪꓴꓸ ꓙꓳ ꓠꓲꓹ ꓟ ꓖꓶ ꓖꓶ ꓠꓬꓲ ꓬꓰ-ꓢꓴ ꓔꓬ ꓕꓯ ꓬꓰ ꓗꓷ ꓟꓲ ꓓꓳꓽ ꓧꓪ ꓠꓬꓹ ꓐꓴ ꓥ꓿ ꓕꓲ ꓧꓪꓹ ꓧꓪ ꓠꓬ ꓣꓳ ꓤ ꓠꓱ ꓖꓶ ꓣꓳ ꓮꓽ ꓐ ꓒ ꓕꓲ ꓔꓯ ꓡꓯ ꓤ ꓠꓱ ꓔꓯ ꓡꓯꓼ ꓡꓯ ꓕꓲ ꓡꓯꓼ ꓧꓹ ꓑꓶꓸ ꓟ ꓣꓳ ꓮꓽ ꓐ ꓔꓬ ꓟ ꓐꓴ ꓓꓴ ꓠꓲꓹ ꓟ ꓪꓴꓽˍ ꓥꓳ ꓡꓯ ꓥ꓿ ꓕꓲ ꓗꓪ ꓡꓳꓸ ꓠꓬꓲ ꓕꓯ ꓒꓲ-ꓕꓱ ꓕꓲ ꓟ ꓥ ꓟꓲ ꓬꓰ-ꓢꓴ ꓐꓰ ꓕꓲ ꓪꓽ ꓔꓬ ꓟ ꓐꓴ ꓓꓴ ꓠꓲꓹ ꓟ ꓪꓴꓽ ꓠꓬꓲ ꓮ ꓡꓲ ꓗꓷ ꓠꓴ ꓕꓲ ꓣꓳ ꓠꓴ ꓧꓪꓸ ꓧꓪ ꓒ ꓟ ꓠꓴ ꓔꓬ ꓣꓳ ꓠꓬꓲ ꓥꓪ ꓠꓴ ꓮꓸ ꓫꓵ ꓛꓵꓽ ꓐꓯ ꓟ ꓪꓴꓸ ꓙꓳ꓿ ꓮ ꓡꓲ ꓥ ꓟꓲ ꓫꓵꓻ ꓖꓴ ꓗꓪ ꓚꓲ ꓠꓴ ꓐꓰ ꓙꓰˍ ꓥꓳ ꓟ ꓟꓽ ꓧꓹ ꓟ ꓮ ꓡꓲ ꓥ ꓟꓲ ꓙꓰˍ ꓥꓳ ꓐꓯ ꓔꓯ ꓛꓳꓽ ꓒꓯꓹ ꓓꓴ ꓥ ꓡꓯ ꓥꓪ ꓠꓴꓽ ꓗꓷ ꓒꓲ-ꓕꓱ ꓐꓯˍ ꓟ ꓫꓱ ꓫꓱ ꓥꓳ ꓐꓰ ꓔ ꓔꓬ ꓥ ꓐꓯˍ ꓥ꓿ ꓖꓳ ꓡꓱ ꓟꓲ ꓢꓲ ꓒꓽ ꓬꓰ-ꓢꓴ ꓮ ꓡꓲ ꓐꓯˍ ꓒꓲ-ꓕꓱ ꓠꓴ ꓮ ꓬꓹ ꓒ ꓟꓽ ꓐꓵˍ ꓕꓯ ꓡꓰ ꓥꓪ ꓔꓯ ꓟꓽ ꓬꓰˍ ꓟ ꓢ ꓧꓪꓽ ꓗꓷ ꓡꓰˍ ꓥꓳ ꓐꓯˍ꓿ ꓖꓳ ꓕꓯ ꓠꓬ ꓢꓲ ꓒꓽ ꓬꓰ-ꓢꓴ ꓔꓯ ꓛꓳ ꓗꓷ ꓪ꓿ ꓢꓲ ꓒꓽ ꓬꓰ-ꓢꓴ ꓔꓯ ꓛꓳ ꓗꓷ ꓕꓯ ꓔꓲ ꓒ ꓦꓲ ꓗꓪ ꓢꓲ ꓒꓽ ꓬꓰ-ꓢꓴ ꓔꓯ ꓖꓳ ꓗꓪ ꓛꓳ ꓗꓷ ꓔ ꓐꓷ꓿ ꓖꓳ ꓕꓯ ꓒꓲ-ꓕꓱ ꓥ ꓟꓲ ꓛꓳ ꓠꓽ ꓛꓳ ꓡ ꓐꓷˍ ꓥ ꓡ ꓫꓵꓻ ꓘꓴ ꓗꓪ ꓥ ꓠꓽ ꓟꓽ ꓥ ꓠꓽ ꓟꓽ ꓥ ꓢꓲ ꓛꓳ ꓡ ꓐꓷ ꓢꓲ ꓟꓲ ꓗꓪ ꓮꓸ ꓔꓳꓸ ꓤ ꓗꓳ ꓠꓬꓹ ꓐꓷ꓿ ꓮꓸ ꓔꓳꓸ ꓤ ꓗꓳ ꓔꓬ ꓕꓯ ꓠꓬ ꓖꓪ ꓕꓲ ꓐ ꓡ ꓠꓲ ꓮ ꓐꓶ ꓠꓴ ꓖꓳ ꓕꓲ ꓧꓳꓽ ꓟ ꓡꓰ ꓔ ꓡꓯ ꓐꓯ ꓥ ꓫꓵꓽ ꓢꓷꓸ ꓥ ꓢꓷꓸ ꓟꓽ ꓢꓷꓸ ꓡꓯ ꓖꓳ ꓣꓳ ꓥ ꓔꓯ ꓐꓬꓳ꓿ ꓮ ꓐꓶ ꓠꓴ ꓖ-ꓡꓲ-ꓡꓲ ꓢꓴ ꓔ ꓠꓴ ꓬꓲ ꓢꓯꓼ ꓖꓶ ꓫꓱꓹ ꓥ ꓬꓲ ꓒꓬꓱꓽ ꓖꓶ ꓫꓱꓹ ꓥ ꓐꓯ ꓕꓯ ꓥꓪ ꓟꓽ ꓢꓷꓸ ꓕꓲ ꓟ ꓮꓽ ꓟ ꓥꓪ ꓟꓽ ꓢꓷꓸ ꓐꓯ ꓗꓹ ꓠꓬꓲ ꓕꓱ꓿ ꓖꓳ ꓕꓯ ꓠꓬ ꓮ ꓧꓹ ꓒ ꓟ ꓲ ꓲ ꓠꓲ ꓲ ꓗꓷ ꓡꓰ ꓕꓯ ꓠꓬ ꓮ ꓡꓳ ꓬꓰ-ꓢꓴ ꓐꓯˍ ꓟ ꓬꓲ ꓚꓵ ꓥ ꓐꓯ ꓡꓯ ꓮꓽ ꓝꓲꓸ ꓞꓲꓽ ꓥ ꓐꓯ ꓡꓯ꓿ ꓒꓲ-ꓕꓱ ꓠꓬ ꓮ ꓧꓹ ꓒ ꓟꓽ ꓐꓴ ꓕ ꓑꓳꓸ ꓠꓬ ꓖꓳ ꓡꓱ ꓓꓰ ꓧꓳꓺ ꓔꓬ ꓥ꓿ ꓬꓰ-ꓢꓴ ꓠꓲ ꓐꓯ ꓠꓹ ꓟ ꓐꓯ ꓘꓶꓽ ꓟ ꓪꓽ ꓡꓰˍ ꓐꓷ ꓕꓰ ꓥꓪ ꓣꓳ ꓡꓳ ꓒꓱ ꓗꓪ ꓠꓬ ꓮ ꓧꓹ ꓟꓽ ꓦꓵ ꓥ꓿ ꓪꓽ ꓜꓱꓽ ꓪꓽ ꓐꓽ ꓗꓪ ꓮ ꓬꓹ ꓦꓵ ꓢꓲ ꓠꓬꓲ ꓥ ꓠ ꓠꓬꓲ ꓪ꓿ ꓪꓽ ꓜꓱꓽ ꓪꓽ ꓐꓽ ꓗꓪ ꓪꓽ ꓐ ꓟꓵꓽ ꓗꓪ ꓠꓳꓸ ꓟꓲꓽ ꓡꓳ ꓗꓪ ꓮ ꓧꓹ ꓟ ꓕꓯ ꓕꓯ ꓒ ꓟ ꓕꓽ ꓕꓽ ꓐꓵꓽˍ ꓥ ꓐꓰ ꓥ ꓕ ꓕꓲ ꓠ ꓠꓬꓲ ꓪ꓿ ꓕꓲ ꓐꓯˍ ꓡ꓿ ꓳ ꓮ ꓧꓹ ꓟ ꓠꓬ ꓢ ꓧꓪꓸ ꓐꓵꓽˍ ꓥ ꓐꓯˍ꓿ ꓬꓲ ꓪꓴꓸ ꓕꓲ ꓧꓪꓹ ꓟ ꓠꓲ ꓢ ꓙꓲꓹ ꓐꓶꓽ ꓡꓲ ꓙꓲꓹ ꓐꓶꓽ ꓔꓯ ꓐꓵꓽˍ ꓥ ꓐꓯˍ ꓟ ꓕꓲ ꓬꓲ ꓪꓽ ꓠꓬꓲꓽ ꓢ ꓖ ꓠꓬꓲ ꓕꓲ ꓐꓯ ꓟꓳꓸ ꓡ꓿ ꓬꓲ ꓪꓽ ꓞꓲ ꓠꓬꓲꓽ ꓙꓲ ꓔꓯ ꓐꓵꓽˍ ꓥ ꓣꓳ ꓔ ꓟꓽ ꓥ ꓐꓯˍ ꓟ꓿ ꓢ ꓙꓲꓹ ꓐꓶꓽˍ ꓐꓰ ꓡꓲ ꓙꓲꓹ ꓐꓵꓽˍ ꓕꓲ ꓧꓪꓹ ꓐꓷˍ ꓙꓳ꓿ ꓮ ꓕꓯ ꓡꓲ ꓙꓲꓹ ꓧꓪ ꓕꓲ ꓧꓪꓹ ꓐꓵ ꓥꓪꓽ ꓙꓲ ꓕꓲ ꓧꓪꓹ ꓐꓵˍ ꓕꓯ ꓠꓬꓲ ꓟꓲꓽ ꓕꓯ ꓫꓵꓽ ꓡ ꓐꓷ ꓕꓱ ꓡꓱ ꓐꓯˍ꓿ ꓖꓳ ꓡꓱ ꓕꓲ ꓗꓪ ꓝꓲ ꓓꓴ ꓒꓲ-ꓕꓱ ꓠꓬꓲ ꓢꓲ ꓒꓽ ꓬꓰ-ꓢꓴ ꓐꓰ ꓛꓳ ꓠꓽ ꓛꓳ ꓔꓬ ꓢꓲ ꓠꓲ ꓬꓲ ꓖꓼ ꓟꓶ ꓟꓶ ꓫꓵꓽ ꓡꓰ ꓛꓳ ꓛꓳ ꓠꓬꓹ ꓐꓷ ꓕꓱ ꓔꓲ ꓢ ꓗꓪ ꓛꓲ ꓥ ꓠꓯꓼ ꓢ ꓙꓲ ꓗꓪ ꓛꓲ ꓬꓲ ꓖꓼ ꓔꓳ ꓗꓳ ꓜꓲ ꓔꓬ ꓐꓷ꓿ ꓖꓳ ꓡꓱ ꓥ ꓟꓲ ꓢꓲ ꓒꓽ ꓬꓰ-ꓢꓴ ꓔꓯ ꓬꓲ ꓟꓽ ꓣꓷꓠꓸ ꓟ ꓢ ꓧꓪꓹ ꓗꓷ ꓡꓰꓳ꓿ ꓮ ꓬꓹ ꓒ ꓟꓽ ꓐꓵ ꓡ ꓚꓰꓼ ꓐꓯˍ ꓮ ꓠꓬꓲ ꓦꓬꓼ ꓡꓰ ꓢꓸ ꓬꓲꓼ ꓔꓬ ꓡꓰ ꓟꓽ ꓢꓷ ꓪꓽ ꓥ ꓕꓱ ꓡꓱ ꓗꓷ ꓡꓰ ꓪ꓿ ꓖꓳ ꓡꓱ ꓡ ꓐꓯˍ ꓟꓲ ꓮ ꓬꓹ ꓒ ꓕꓱ ꓟ ꓐꓵ ꓡ ꓓꓰꓽ ꓠꓬꓲ ꓬꓲ ꓠꓲꓹ ꓟ ꓗꓪ ꓢꓲ ꓒꓽ ꓬꓰ-ꓢꓴ ꓐꓯˍ ꓟ ꓗꓸ ꓬꓰ ꓡ ꓝꓲ ꓮ ꓡꓳ ꓮ ꓡꓲ ꓟ ꓣꓳ ꓟ ꓕꓲ ꓥꓪ ꓐꓯˍ ꓟ ꓥ꓿ ꓪ ꓔꓯ ꓥꓪ ꓟꓳꓻ ꓕꓲ ꓥꓶ ꓟ ꓓ ꓪꓴꓽ ꓢꓯꓼ ꓕꓲ ꓗꓪ ꓐꓱ ꓫꓬ ꓠꓲ ꓥ꓿ ꓞꓳ ꓑꓸ ꓕꓲ ꓣꓳ ꓥꓪ ꓟ ꓤ ꓠꓱ ꓥꓪ ꓟ ꓟꓽ ꓫꓱ ꓟ ꓤ ꓠꓱ ꓠꓽ ꓜꓲ ꓤ ꓜꓲ ꓥꓪ꓿ ꓞꓳ ꓑꓸ ꓤ ꓠꓱ ꓤ ꓠꓽ ꓮ ꓞꓳ ꓟꓳ ꓠꓽ ꓔꓳ ꓥꓪ ꓟ ꓚꓰ ꓐꓯˍ ꓟ ꓥ ꓥ꓿ ꓞꓳ ꓟꓳ ꓠꓽ ꓗꓷ ꓡꓰ ꓟꓽ ꓬꓰ ꓗꓷ ꓢꓲ ꓠꓲ ꓥꓳ ꓫꓵꓽ ꓥ꓿ ꓥꓪ ꓠꓴꓽ ꓡꓰ ꓕꓲ ꓗꓪ ꓓꓳ ꓡ ꓕꓯ ꓞꓳ ꓟꓳ ꓐꓴ ꓗꓹ ꓘꓶ ꓕꓲ ꓡꓰ ꓥꓪ ꓠꓴ ꓐꓴ ꓔꓯ ꓚꓵ ꓟꓶ꓿ ꓗꓳ ꓡꓱ ꓕꓲ ꓗꓪ ꓝꓲ ꓓꓴ ꓒꓲ-ꓕꓱ ꓥ ꓟꓲ ꓮꓽ ꓟꓬꓹ ꓥꓪ ꓥ ꓐꓯˍ꓿ ꓬꓲ ꓠꓲꓹ ꓟ ꓧꓪꓸ ꓛꓲ ꓡ ꓟ ꓥꓳ꓿ ꓖꓳ ꓡꓱ ꓢꓲ ꓒꓽ ꓬꓰ-ꓢꓴ ꓐꓯˍ ꓟ ꓠꓬꓲ ꓮ ꓡꓲ ꓥ ꓟꓲ ꓠꓴ ꓕꓱ ꓡꓱ ꓗꓷ ꓡꓰ ꓥ ꓟꓲ ꓠꓴ ꓔꓯ ꓠꓬꓲ ꓥꓪ ꓠꓬꓲ ꓫꓬꓼ ꓙ ꓥꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓧꓪꓹ ꓣꓳ ꓟꓲ ꓠꓯ ꓗꓪ ꓢꓯꓸ ꓔꓬ ꓕꓯ ꓚꓳ ꓒꓯꓹ ꓠꓲ ꓘꓶꓸ ꓖꓶ ꓡ ꓗꓪ ꓛꓲ ꓣꓳ ꓖꓶ ꓕꓽ ꓡꓳꓸ ꓠꓬ ꓝꓲ ꓓꓴ ꓒꓲ-ꓕꓱ ꓠꓬ ꓮ ꓬꓹ ꓒ ꓟꓽ ꓐꓵ ꓡ ꓕ ꓑꓳꓸ ꓠꓬ ꓬꓲ ꓠꓬ ꓟꓽ ꓢꓲ ꓤ ꓟꓽ ꓢꓲ ꓕꓱ ꓫꓸ ꓬꓲꓼ ꓔꓬ꓿ ꓣꓳ ꓥ ꓟꓲ ꓟꓲ ꓠꓯ ꓗꓪ ꓢꓯꓸ ꓔꓬ ꓕꓯ ꓣꓳ ꓥ ꓟꓲ ꓕꓲ ꓧꓪꓹ ꓧꓪ ꓠꓲ ꓚꓳ ꓒꓯꓹ ꓠꓲ ꓟꓽ ꓘꓶꓸ ꓡ ꓕ ꓑꓳꓸ ꓠꓬ ꓣꓳ ꓖꓶ ꓠꓲ ꓕꓽ ꓧꓳꓺ ꓔꓬ꓿ ꓝꓮꓲ ꓕꓲ ꓘꓶꓽ ꓣꓳ ꓕꓲ ꓧꓪꓹ ꓧꓪ ꓣꓳ ꓟꓲ ꓠꓯ ꓗꓪ ꓢꓯꓸ ꓔꓬ ꓕꓯ ꓮ ꓡꓲ ꓐꓯ ꓣꓳ ꓖꓶ ꓕꓳ ꓞꓳ ꓥꓳ ꓞꓳ ꓕꓯ ꓚꓳ ꓒꓯꓹ ꓔꓯ ꓘꓶꓸ ꓖꓶ ꓡ ꓟ ꓟꓲ ꓣꓳ ꓖꓶ ꓠ ꓠꓹ ꓚꓵˍ ꓟ ꓟꓲ ꓙꓳˍ ꓥ ꓐꓯˍ ꓟ ꓔꓯ ꓟꓳꓸ ꓥ ꓟꓲ ꓣꓳ ꓐꓱ ꓶ ꓢꓴ ꓣꓳ ꓓꓴ ꓥ ꓟꓲ ꓕꓱ ꓡꓱ ꓙꓳˍ ꓥ꓿ ꓮ ꓟꓶ ꓢ ꓘꓶꓽ ꓕꓲ ꓘꓶꓽ ꓗꓪ ꓣꓳ ꓟꓸ ꓟꓲ ꓕꓱ ꓡꓱ ꓬꓲ ꓟꓳꓻ ꓡꓱ ꓤ ꓐꓯ ꓙꓰˍ ꓥꓳ꓿ ꓢ ꓘꓶꓽ ꓕꓲ ꓘꓶꓽ ꓑꓮꓲ ꓢꓲ ꓒꓽ ꓔꓯ ꓛꓱꓼ ꓡꓱꓼ ꓙꓵ ꓑꓶ ꓖꓶ ꓬꓰ ꓐꓯˍ ꓟ ꓖꓳ ꓕꓲ ꓙꓵ ꓥ꓿ ꓕꓱ ꓟ ꓠꓬ ꓬꓳ-ꓦ ꓕꓳ ꓶ ꓗꓪ ꓡꓳꓸ ꓠꓬꓲ ꓡꓯ꓿ ꓬꓳ-ꓦ ꓕꓳ ꓶ 2 ꓕꓱ 6 ꓝꓲꓸ ꓗꓪ ꓐꓰ 10 ꓝꓲꓸ ꓗꓪ ꓥꓪ ꓬꓲ ꓟꓳꓻ ꓡꓱ ꓕꓱ ꓡꓱ ꓵ ꓩꓴ ꓡ ꓥ ꓞꓹ ꓞꓹ ꓐꓰ ꓬꓴ-ꓔ ꓡ ꓞꓳ ꓞꓲꓽˍ ꓟ ꓡꓯꓼˍ ꓟ ꓗ ꓫꓵ ꓬꓰˍ ꓕꓯ ꓣꓱꓽˍ ꓟ ꓬꓲ ꓪꓴꓸ ꓖꓳ ꓕꓲ ꓫꓵꓽ ꓛꓳꓽ ꓟ ꓗꓪ ꓗꓷ ꓔ ꓡꓳ꓿ ꓬꓲ ꓪꓴꓸ ꓖꓳ ꓟ ꓗꓪ ꓠꓬ ꓠꓬꓲꓽ ꓢ ꓡꓳ ꓗꓷ ꓓꓰꓽˍ ꓡꓳ꓿ ꓬꓰ-ꓢꓴ ꓡꓰ ꓬꓲ ꓪꓽ ꓔꓯ ꓬꓲ ꓪꓴꓸ ꓖꓳ ꓕꓶꓽ ꓗꓪ ꓬꓲꓻ ꓙꓬ ꓧꓳꓽ ꓐꓲ ꓡꓰ ꓝꓲ ꓐꓯˍ ꓡꓳ꓿ ꓖꓳ ꓡꓱ ꓠꓬꓲ ꓬꓲ ꓪꓽ ꓡꓰ ꓬꓲꓻ ꓙꓬ ꓬꓲ ꓪꓴꓸ ꓗꓪ ꓬꓲꓻ ꓙꓬ ꓧꓳꓽ ꓐꓲ ꓡꓰ ꓝꓲˍ ꓡꓳ꓿ ꓬꓰ-ꓢꓴ ꓡꓰ ꓬꓲ ꓪꓽ ꓔꓯ ꓮ ꓟꓶ ꓠꓬ ꓵ ꓢꓲ ꓑꓮꓲ ꓢꓲ ꓒꓽ ꓔꓯ ꓔꓯꓹ ꓖꓶ ꓬꓰ ꓐꓯˍ ꓠꓬꓲ ꓬꓲ ꓪꓽ ꓠꓬ ꓖꓳ ꓡꓱ ꓬꓰˍ ꓡꓳ꓿ ꓛꓱꓼ ꓡꓱꓼ ꓙꓵꓻ ꓒꓬꓱꓼ ꓡ ꓗꓷˍ ꓟ ꓬꓲꓻ ꓙꓬ ꓖꓳ ꓟ ꓔꓯ ꓑꓮꓲ ꓙꓵꓽ ꓒ ꓢꓳꓽ ꓠꓬꓲˍ ꓠꓬ ꓮ ꓡꓲ ꓗꓪ ꓐꓰ ꓧꓪ ꓔ ꓟ ꓟꓽ ꓢꓷ꓿ ꓖꓳ ꓡꓱ ꓥ ꓟꓲ ꓬꓲꓻ ꓙꓬ ꓵ ꓢꓴ ꓣꓱꓽ ꓙ ꓢꓴ ꓠꓽ ꓢꓷꓸˍ ꓡꓳ꓿ ꓖꓳ ꓕꓯ ꓑꓮꓲ ꓙꓵꓽ ꓒ ꓠꓬ ꓟꓯꓸ ꓡꓯꓸ ꓒ ꓔꓯ ꓘꓴꓻ ꓔꓯꓹ ꓡ ꓢꓲ ꓮꓽ ꓟˍ ꓟꓲ ꓙꓲˍ ꓟ ꓛꓱꓼ ꓡꓱꓼ ꓙꓲ ꓧꓶꓸ ꓕꓯ ꓣꓱꓽ ꓤ ꓔꓯ ꓑꓶ ꓖꓶ ꓓꓳꓽˍ ꓡꓳ꓿ ꓙꓲˍ ꓟ ꓛꓱꓼ ꓡꓱꓼ ꓙꓲ ꓓꓳ ꓐꓳ ꓡꓰ ꓕꓯꓽ ꓢꓲˍ ꓡꓰ ꓮꓽ ꓘꓶꓸ ꓟꓽ ꓙꓲˍ ꓟ ꓑꓶ ꓖꓶ ꓓꓳꓽˍ ꓡꓳ꓿ ꓠꓴ ꓠꓽ ꓙꓲˍ ꓟ ꓛꓱꓼ ꓡꓱꓼ ꓙꓲ ꓔꓯ ꓮꓽ ꓟꓶ ꓗꓪ ꓛꓲ ꓗꓷ ꓔ ꓐꓷ ꓐꓯˍ ꓡꓳ꓿ ꓫꓵꓽ ꓪꓴꓸ ꓕꓱ ꓟ ꓠꓬꓲ ꓕꓱ ꓡꓱ ꓥꓳ ꓚꓴꓽ ꓒꓯꓹ ꓐꓴ ꓡꓯꓼ ꓒꓯꓹ ꓝꓸ ꓟ ꓦꓬꓼ ꓠꓬꓲ ꓥ꓿ ꓡꓯꓼ ꓒꓯꓹ ꓝꓸ ꓐꓯ ꓕꓯ ꓗꓹ ꓛꓲ ꓟꓽ ꓗꓹ ꓛꓲ꓾ ꓮ ꓗꓸ ꓗꓹ ꓛꓲ ꓠꓯ ꓥ꓿ ꓡꓯꓼ ꓒꓯꓹ ꓝꓸ ꓡꓯꓸ ꓟꓽ ꓗꓹ ꓛꓲ ꓫꓬꓼ ꓕꓲ ꓫꓬꓼ ꓣꓳ ꓐꓯ ꓟꓽ ꓗꓴꓸ ꓥ꓿ ꓘꓹ-ꓠ ꓘꓹ ꓗꓪ ꓤ ꓟꓶ ꓚꓴ ꓒꓯꓹ ꓕꓲ ꓟ ꓙꓳˍ ꓥ ꓙꓳ꓿ ꓖꓳ ꓟ ꓑꓳꓸ ꓓꓴ ꓢꓲ ꓒꓽ ꓬꓰ-ꓢꓴ ꓐꓰ ꓬꓲ ꓛꓳꓽ ꓒꓯꓹ ꓐꓴ ꓔꓯˍ ꓟꓲ ꓘꓴꓽ ꓔ ꓡꓳ ꓐꓯˍ꓿ ꓖꓳ ꓕꓯ ꓠꓬ ꓛꓱꓼ ꓡꓱꓼ ꓙꓲ ꓓꓳ ꓗꓹ ꓠꓴ ꓟ ꓗꓹ ꓛꓲ ꓗꓹ ꓠꓴ ꓟ ꓑꓯꓹ ꓬꓰˍ ꓟ ꓗꓹ ꓛꓲ ꓔꓬꓳ꓿ ꓬꓴ-ꓔ ꓡ ꓞꓳ ꓬꓲ ꓡꓲ ꓗꓪ ꓠꓬ ꓤ ꓡꓯꓸ ꓟꓶ ꓡꓯꓸ ꓡꓯꓼ ꓒꓯꓹ ꓝꓸ ꓟ ꓠꓬ ꓫꓵꓽ ꓠꓬꓲ ꓑꓯꓹ ꓬꓰˍ ꓙꓳ꓿ ꓮ ꓡꓲ ꓕꓲ ꓙꓲ ꓟ ꓓꓳ ꓖꓴ ꓣꓳ ꓟꓽ ꓢꓷꓸˍ ꓗ꓿ ꓕꓲ ꓕꓱ ꓓꓳ ꓪ ꓓꓳ ꓖꓴ ꓡꓰꓳ ꓐꓯˍ ꓥ꓿ ꓗꓷ ꓟ ꓡꓲ ꓥ ꓟꓲ ꓬꓲ ꓪꓽ ꓛꓱꓼ ꓡꓱꓼ ꓙꓲ ꓓꓳ ꓖꓴ ꓡꓰꓳ ꓙꓳ ꓐꓯˍ꓿ ꓮ ꓐꓶ ꓤ ꓟꓶ ꓤꓳ ꓕꓱ ꓟ ꓠꓴ ꓐꓬ ꓫꓵꓽ ꓗꓳꓸ ꓙꓲ ꓟꓽ ꓙꓳ꓿ ꓥꓪ ꓙꓲ ꓟꓽ ꓛꓵ ꓡ ꓢꓲ ꓕꓱ ꓡꓱ ꓐꓯˍ ꓟ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓢꓯꓸ ꓔꓯ ꓬꓲ ꓟꓲꓽ ꓬꓰˍ ꓟ ꓬꓲ ꓫꓸ ꓕꓱˍ ꓟ ꓓꓵꓽ ꓙꓽ ꓟꓶ ꓓꓴ ꓬꓰˍ ꓟ ꓮꓽ ꓙꓵ ꓠꓬ ꓐꓹ ꓐ ꓪꓴ-ꓢ ꓡꓰ ꓝꓲ ꓓ ꓟ ꓟꓲꓽ ꓐꓬꓱꓽ ꓘꓶꓽ ꓥ ꓐꓯ ꓡꓯ꓿ ꓬꓲ ꓠꓲꓹ ꓡꓶꓽ ꓗꓪ ꓙꓰ ꓬꓲ ꓮꓸ ꓫꓵ ꓟꓽ ꓥ ꓐꓯ ꓡꓯ꓿ ꓖꓳ ꓡꓱ ꓠꓬꓲ ꓖꓳ ꓡꓱ ꓐꓯ ꓓꓴ ꓗꓸ ꓠꓯ ꓕꓱ ꓖꓳ ꓡꓱ ꓐꓯ ꓠꓬ ꓪꓴꓸ ꓗꓪ ꓗꓪꓽ ꓫꓵꓽ ꓢꓴ ꓕꓲ ꓜꓴ ꓟ ꓔꓯ ꓮ ꓡꓲ ꓫꓵꓽ ꓧꓪ ꓝꓲˍ ꓐꓯ ꓠꓬ ꓬꓲ ꓪꓴꓸ ꓛꓳꓼ ꓟ ꓥ꓾ ꓬꓲ ꓪꓴꓸ ꓛꓳꓼ ꓟ ꓧꓪ ꓝꓲˍ ꓥ ꓙꓳ꓿ ꓮ ꓕꓯ ꓠꓬ ꓚꓲ ꓚ ꓠꓬꓲ ꓕꓯ ꓠꓬ ꓬꓲ ꓪꓴꓸ ꓛꓳꓼ ꓟ ꓟ ꓠꓬꓲ 216 ꓡꓲꓸ ꓓꓰꓽˍ ꓐꓷˍ ꓙꓳ ꓕꓯ꓿ ꓮ ꓕꓯ ꓓꓳꓽ ꓠꓽ ꓓꓳꓽ ꓡꓳꓼˍ ꓟ ꓟꓽ ꓥ꓾ 216 ꓡꓲꓸ ꓓꓰꓽˍ ꓙꓳ꓿ ꓖꓳ ꓡꓱ ꓟꓲ ꓬꓲ ꓙꓲ ꓟ ꓛꓳꓽ ꓙ ꓛꓳꓽ ꓗꓷ ꓝꓲ ꓠꓲ ꓑꓶ ꓙꓳ ꓑꓯꓽ ꓢꓲ ꓒꓽ ꓔꓯ ꓑꓶ ꓠꓬ ꓥ ꓑꓶ ꓑꓶ ꓟꓽ ꓐꓹ ꓓꓶꓹ ꓓꓶꓽ ꓪ ꓟꓽ ꓥ꓿ ꓮ ꓙꓲ ꓟ ꓔ ꓫꓵꓽ ꓕꓳ ꓠꓲꓹ ꓟ ꓬꓲ ꓔꓯ ꓡ ꓥ ꓐꓯ ꓓ ꓟꓽ ꓥ꓿ ꓖ ꓬꓰ-ꓢꓴ ꓠꓬ ꓮ ꓙꓲ ꓟ ꓗꓷ ꓐꓯ ꓡꓯ ꓗ ꓕꓱ ꓕꓲ ꓗꓷ ꓗꓹ ꓑꓶ ꓬꓰ ꓐꓯ ꓠꓴ ꓜꓴ ꓑꓶ ꓑꓶ ꓥ ꓓꓶꓽ ꓪ ꓟꓽ ꓗꓪ꓿ ꓖꓳ ꓡꓱ ꓥ ꓟꓲ ꓓꓵꓽ ꓙꓽ ꓟꓶ ꓑꓯꓽ ꓢꓲ ꓒꓽ ꓐꓴ ꓔꓯ ꓢꓳꓽ ꓠꓬꓲ ꓝꓲ ꓠꓬ ꓐꓯ ꓓ ꓑꓳ ꓕꓳ ꓑꓯꓽ ꓢꓲ ꓒꓽ ꓐꓴ ꓕꓲ ꓜꓴ ꓮ ꓠꓯ ꓓꓳ ꓙꓲˍ ꓓꓴ ꓟ ꓠꓽ ꓪꓴꓸ ꓓꓵ ꓙꓲ ꓛꓳ ꓒꓯꓹ ꓗꓪ ꓙꓲ ꓛꓬ ꓓꓳ ꓟꓲ ꓢꓯꓼ ꓟ ꓗꓷ ꓡꓯ ꓓꓽ ꓠꓬ ꓮꓽ ꓘꓶꓸ ꓓꓵꓽ ꓙꓳ ꓟꓳ ꓑꓯꓽ ꓢꓲ ꓒꓽ ꓡꓰ ꓜꓴ ꓟ ꓟꓯꓸ ꓡꓯꓸ ꓒ ꓟ ꓔꓯ ꓘꓴ ꓔꓯ ꓡꓰ ꓠꓬ ꓐꓯ ꓪꓽ ꓕꓱ ꓢꓴ ꓙꓳ ꓑꓯꓹ ꓬꓲ ꓡꓰ ꓟꓽ ꓕꓱ ꓟ ꓗꓪ ꓟꓯꓸ ꓡꓯꓸ ꓒ ꓔꓯ ꓟꓯꓸ ꓡꓯꓸ ꓟ ꓔꓯ ꓟꓴ ꓟꓽ ꓐꓳ ꓢꓲ ꓟ ꓗꓪ ꓙꓳ ꓢꓴ ꓠꓽ ꓑꓯꓹ ꓬꓲ ꓠꓬꓲ ꓗꓹ ꓛꓲ ꓠꓬꓲ ꓛꓲ ꓐꓶ ꓛꓲ ꓠꓬꓲ ꓗꓹ ꓛꓲ ꓠꓬꓲ ꓔꓬ ꓟ ꓗꓪ ꓟꓯꓸ ꓡꓯꓸ ꓒ ꓟ ꓔꓯ ꓖꓪ ꓗꓹ ꓘꓳ ꓗꓹ ꓟ ꓗꓪ ꓘꓴ ꓔꓯ ꓠꓴ ꓕꓲ ꓟ ꓡꓰ ꓬꓰ ꓥ ꓗ ꓠꓴ ꓢꓴ ꓮ ꓖꓶ ꓙꓲˍ ꓟ ꓧꓶꓸ ꓕꓯ ꓖꓶ ꓓꓳˍ ꓡꓯ꓿ ꓠꓴ ꓔꓯ ꓟ ꓠꓬ ꓮ ꓟꓶ ꓮꓽ ꓡ ꓑꓮꓲ ꓟ ꓖꓴ ꓢꓲ ꓠꓲ ꓚꓲ ꓚꓬꓽ ꓟ ꓚꓲ ꓟ ꓑꓶ ꓩꓴ ꓡ ꓟ ꓡꓰ ꓥ ꓐꓱꓳ꓿ ꓑꓮꓲ ꓢꓲ ꓒꓽ ꓠꓽ ꓟꓽ ꓢꓷꓸ ꓖꓴ ꓡꓯ ꓟ ꓮꓸ ꓙꓬ ꓓꓽ ꓢꓴ ꓠꓽ ꓢꓷꓸ ꓥ ꓐꓯ꓿ ꓮ ꓡꓲ ꓕꓲ ꓑ ꓗꓪ ꓛꓱꓼ ꓡꓱꓼ ꓙꓲ ꓟ ꓮ ꓡꓲ ꓐꓯ ꓬꓲꓻ ꓙꓬ ꓟ ꓛꓱꓼ ꓡꓱꓼ ꓙꓲ ꓑꓶꓸ ꓡꓰ ꓝꓲ ꓮ ꓡꓲ ꓟꓽ ꓢꓷ꓿ ꓖꓳ ꓡꓱ ꓟꓲ ꓢꓲ ꓒꓽ ꓬꓰ-ꓢꓴ ꓡꓰ ꓑꓶꓸ ꓖꓶ ꓬꓲ ꓑꓮꓲ ꓢꓲ ꓒꓽ ꓔꓯ ꓑꓶꓸ ꓖꓶ ꓬꓲ ꓐꓯ ꓟ ꓖꓴ ꓕꓲ ꓛꓱꓽ ꓗꓪ ꓪꓴ-ꓢ ꓡꓰ ꓢꓲ ꓒꓽ ꓡꓰ ꓓꓵꓽ ꓙꓽ ꓟꓶ ꓓꓴ ꓬꓰ ꓮꓸ ꓘꓶꓸ ꓓꓵꓽ ꓙꓽ ꓟꓶ ꓥ꓿ ꓢꓲ ꓒꓽ ꓬꓰ-ꓢꓴ ꓬꓰ ꓟ ꓟꓬꓱꓽ ꓕꓱ ꓟ ꓠꓬꓲ ꓚꓵ ꓚꓵ ꓓꓵꓽ ꓙꓽ ꓟꓶ ꓓꓴ ꓥꓳ ꓥ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓠꓬ ꓕꓱ ꓡꓱ ꓫꓵꓽ ꓤ ꓟꓶ ꓚꓴ ꓑꓮꓲ ꓗꓪ ꓕꓱ ꓡꓱ ꓛꓱꓼ ꓡꓱꓼ ꓙꓲ ꓑꓶꓸ ꓡꓰ ꓝꓲˍ ꓟ ꓠꓬ ꓚꓵ ꓚꓵ ꓢꓲ ꓒꓽ ꓬꓰ-ꓢꓴ ꓓꓵꓽ ꓙꓽ ꓟꓶ ꓓꓴ ꓬꓰˍ ꓟ ꓥꓳ ꓥ꓿ ꓝꓮꓲ ꓡꓲ ꓟꓽ ꓞꓲ ꓠꓬꓲꓸ ꓟꓲ ꓡꓯꓼ ꓒꓯꓹ ꓝꓸ ꓑꓮꓲ ꓐꓯ ꓑꓲ ꓡ ꓕꓯ ꓣꓳ ꓥ ꓟꓲ ꓡꓯꓼ ꓒꓯꓹ ꓝꓸ ꓟ ꓠꓬ ꓪꓴ-ꓢ ꓠꓲꓹ ꓒꓴˍ ꓟ ꓗꓪ ꓬꓰ ꓠ ꓔ ꓟ ꓖꓶ ꓙꓳˍ ꓥ꓿ ꓮꓸ ꓫꓵ ꓐꓴ ꓓꓴ ꓐꓯ ꓕꓯ ꓢꓲ ꓒꓽ ꓬꓰ-ꓢꓴ ꓡꓰ ꓬꓲ ꓖ ꓙꓳ ꓙꓳ ꓡꓯꓼ ꓒꓯꓹ ꓝꓸ ꓑꓮꓲ ꓗꓪ ꓙꓰˍ ꓥ ꓕꓱ ꓡꓱ ꓐꓯˍ꓿ ꓖꓳ ꓡꓱ ꓠꓬꓲ ꓣꓳ ꓮꓽ ꓟ ꓥ ꓟꓲ ꓣꓳ ꓞꓳ ꓡꓯꓸ ꓪꓽ ꓡꓯꓸ ꓪꓽ ꓘꓶ ꓙꓳ ꓙ ꓖꓴ ꓙ ꓐꓽ ꓗꓳ ꓫꓵꓽ ꓕꓽ ꓧꓪ꓿ ꓥꓪ ꓠꓴꓽ ꓔꓱꓹ ꓔꓱꓹꓼ ꓕꓱ ꓡꓱ ꓐꓯˍ ꓥꓳ꓿ ꓣꓳ ꓔꓯ ꓙꓰ ꓟꓳ ꓬꓲˍ ꓡꓰ ꓐꓲ ꓛꓬ ꓙꓰ ꓟꓽ ꓠꓵˍ ꓡꓰ ꓗꓶꓸ ꓡ ꓖꓶ ꓕꓽ ꓠ ꓠꓹ ꓙ ꓖꓴ ꓫꓵꓽ ꓗꓪ ꓠꓽ ꓬꓲ ꓠ ꓙꓳ ꓫꓵꓽ ꓡꓰ ꓙꓳ ꓠꓬꓲꓸ ꓟꓲ ꓦꓬꓼ ꓠꓬꓲ ꓗꓪ ꓥ꓿ ꓠꓻ ꓫꓵꓽ ꓡꓰ ꓠꓻ ꓫꓵꓽ ꓟꓬꓽ ꓦꓬꓼ ꓠꓬꓲ ꓕꓱ ꓟ ꓗꓪ꓿ ꓖꓳ ꓡꓱ ꓠꓬꓲ ꓞꓳ ꓑꓸ ꓤ ꓥ ꓟꓲ ꓕꓱ ꓡꓱ ꓥꓳ꓾ ꓤ ꓟꓶ ꓤ ꓥ ꓟꓲ ꓕꓱ ꓡꓱ ꓥꓳ꓿ ꓦꓲ ꓧꓪ ꓠ ꓗꓷ ꓡ ꓠꓬꓲ ꓬꓲ ꓖ ꓙꓳ ꓙꓳ ꓫꓵꓽ ꓧꓪ ꓙ ꓖꓴ ꓘꓶꓽ ꓗꓪ ꓠꓴ ꓔꓯ ꓗꓶꓸ ꓡ ꓟ ꓡꓰ ꓕꓽ ꓠ ꓠꓹ ꓕꓱ ꓡꓱ ꓠꓬ ꓙꓵꓻ ꓫꓵꓽ ꓮꓽ ꓘꓶꓸ ꓟꓽ ꓪ ꓥ꓿ ꓬꓲ ꓚꓬ ꓬꓲ ꓑꓮꓳ ꓬꓯꓼ ꓡ ꓥ꓿ ꓪ ꓟ ꓑꓶꓸ ꓓꓴ ꓬꓲ ꓖ ꓙꓳ ꓙꓳˍ ꓡꓰ ꓦꓲ ꓘꓴꓽ ꓗꓪ ꓔꓲ ꓠꓹ ꓟ ꓖꓶ ꓮꓽ ꓘꓶꓸ ꓒꓵꓽ ꓥ꓿ ꓮ ꓡꓲ ꓐꓯ ꓠꓬꓲ ꓦꓲ ꓢꓲ ꓒꓽ ꓦꓲ ꓢꓲ ꓟ ꓠꓬꓲ ꓕꓲ ꓜꓶꓻ ꓡꓱꓸꓼ ꓚꓳ ꓒꓯꓹ ꓥꓳ ꓥ ꓟꓽ ꓥ꓿ ꓙꓽ ꓑ ꓟꓵꓽ ꓗꓪ ꓕꓱ ꓡꓱ ꓬꓰ ꓗ ꓠꓬꓲ ꓣꓳ ꓕꓱ ꓣꓳ ꓠꓬꓲ ꓫꓵꓸ ꓪꓽ ꓟꓴꓽ ꓪꓽ ꓔꓯ ꓔꓬ ꓜꓽ ꓠꓬꓲ ꓡꓯ ꓐꓯ ꓗ ꓠꓬꓲ ꓣꓳ ꓕꓱ ꓮꓽ ꓔꓳ ꓔꓳ꓿ ꓕꓱ ꓡꓱ ꓫꓵꓽ ꓠꓽ ꓬꓲ ꓙ ꓖꓴ ꓙ ꓐꓽ ꓙꓳ ꓫꓵꓽ ꓥꓳ ꓡꓯ꓿ ꓣꓳ ꓠꓽ ꓪꓴ-ꓢ ꓤ ꓠꓱ ꓐꓴ ꓪꓴ-ꓢ ꓚꓱꓹ ꓗꓪ ꓡꓳ ꓚ ꓕꓱ ꓡꓱ ꓦꓲ ꓧꓪ ꓠ ꓗꓹ ꓫꓵꓽ ꓥꓳ꓿ ꓕꓱ ꓡꓱ ꓫꓵꓽ ꓔꓯ ꓪꓴ-ꓢ ꓠꓲꓹ ꓒꓴˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓖꓳ ꓡꓱ ꓫꓵꓽ ꓑꓮꓲ ꓗꓪ ꓓꓵꓽ ꓙꓽ ꓟꓶ ꓓꓴ ꓢꓷꓸ ꓡꓰ ꓓꓴ ꓬꓲꓻ ꓙꓬ ꓗꓪ ꓐꓰ ꓛꓲ ꓡꓱꓼ ꓙꓲ ꓑꓶꓸ ꓡꓰ ꓝꓲˍ ꓟ ꓐꓰ ꓟꓯꓸ ꓡꓯꓸ ꓒ ꓔꓯ ꓫꓱꓸ ꓤˍ ꓟ ꓐꓰ ꓢꓲ ꓒꓽ ꓬꓰ-ꓢꓴ ꓠꓬ ꓪꓽ ꓠꓬꓲˍ ꓟ ꓪꓴ-ꓢ ꓥ ꓟ ꓕꓱ ꓡꓱ ꓟꓳꓸ ꓖꓶ ꓡ ꓟ ꓠꓽ ꓮ ꓟꓬ ꓟꓽ ꓞꓲ ꓓꓵꓽ ꓙꓽ ꓟꓶ ꓓꓴ ꓥꓳ꓿ ꓖꓳ ꓡꓱ ꓠꓬꓲ ꓬꓲꓻ ꓙꓬ ꓕꓱ ꓟ ꓔꓯꓹ ꓖꓶ ꓢꓲ ꓠꓲ ꓑꓮꓲ ꓢꓲ ꓒꓽ ꓔꓯ ꓔꓯꓹ ꓖꓶ ꓬꓲ ꓢꓲ ꓢꓳꓽ ꓠꓬꓲ ꓝꓲ ꓐꓯˍ ꓟ ꓖꓳ ꓕꓲ ꓚꓰꓹ ꓗꓪ ꓢꓲ ꓒꓽ ꓬꓰ-ꓢꓴ ꓡꓰ ꓓꓵꓽ ꓙꓽ ꓟꓶ ꓟꓶ ꓬꓰ ꓩꓴ ꓡ ꓪ꓿ ꓮ ꓶ ꓠꓬꓲꓸ ꓟꓲ ꓦꓬꓼ ꓠꓬꓲ ꓗꓪ ꓢꓲ ꓒꓽ ꓬꓰ-ꓢꓴ ꓖꓶ ꓕꓲ ꓗꓪ ꓕꓲ ꓬꓰ-ꓢꓴ ꓥꓪ ꓠꓴꓽ ꓖꓶ ꓛꓱꓼ ꓡꓱꓼ ꓙꓲˍ ꓔꓯ ꓓꓳˍ ꓠꓲ ꓐꓯ ꓳ ꓐꓯ ꓬꓲꓼ ꓪꓴꓽ ꓗꓪ ꓠꓴ ꓪꓽ ꓓꓳ ꓡꓱ ꓛꓲ ꓗꓷ ꓠꓯꓸ ꓟꓽ ꓐꓯ ꓡ ꓒꓵꓽ ꓟꓽ ꓙꓳ ꓥ꓿ ꓕꓲ ꓗꓪ ꓬꓲ ꓗꓴ ꓔꓬ ꓢꓲ ꓮ ꓶ ꓢꓲ ꓒꓽ ꓬꓰ-ꓢꓴ ꓬꓰˍ ꓟ ꓠꓽ ꓚꓵ ꓚꓵ ꓓꓵꓽ ꓙꓽ ꓟꓶ ꓓꓴ ꓥꓳ ꓥ꓿ ꓮ ꓟꓶ ꓡꓰ ꓬꓲ ꓘꓶꓽ ꓕꓲ ꓘꓶꓽ ꓗꓪ ꓠꓳ-ꓪ ꓖꓳ ꓓꓱ ꓔꓲ ꓒ ꓐꓴ ꓔꓯ ꓟꓳꓸ ꓶꓼ ꓬꓰ ꓐꓯˍ ꓟ ꓖꓳ ꓕꓲ ꓙꓲ ꓗꓪ ꓕꓱ ꓟ ꓠꓬ ꓡꓴꓽ ꓘꓹ ꓕꓳ ꓶ 17 ꓕꓱ ꓗꓪ ꓡꓳꓸ ꓠꓬꓲ ꓡꓯ꓿ ꓠꓳ-ꓪ ꓖꓳ ꓓꓱ ꓔꓲ ꓒ ꓐꓴ ꓔꓯ ꓟꓳꓸ ꓶꓼ ꓬꓰ ꓐꓯˍ ꓟ ꓖꓳ ꓕꓲ ꓙꓲ ꓟꓸ ꓟꓲ ꓠꓬ ꓡꓴꓽ ꓘꓹ ꓕꓳ ꓶ 17 ꓕꓱ 11 ꓝꓲꓸ ꓗꓪ ꓐꓰ 14 ꓝꓲꓸ ꓗꓪ ꓵ ꓠꓲ ꓥ꓿ ꓕꓱ ꓗꓪ ꓕꓱ ꓡꓱ ꓐꓯˍ꓾ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓢ-ꓟ-ꓡꓲ-ꓮ ꓐꓰ ꓖ-ꓡꓲ-ꓡꓲ ꓠꓬꓲꓽ ꓗꓴꓸ ꓚꓸ ꓗꓪ ꓗꓴꓸ ꓬꓯꓼˍ ꓡꓳ꓿ ꓖꓳ ꓡꓱ ꓢꓲ ꓘꓹ ꓕꓲ ꓘꓹ ꓗꓪ ꓓꓵꓽ ꓡꓰ ꓔꓬ ꓕꓯ ꓔ ꓟ ꓩꓴ ꓓꓰ ꓢꓴ 10 ꓣꓳ ꓔꓯ ꓔꓳꓹ ꓜꓳꓽˍ ꓡꓳ꓿ ꓬꓲ ꓪꓽ ꓠꓬ ꓶꓽ ꓤ ꓗꓪ ꓦꓰꓼ ꓞꓹ ꓢꓲ ꓢꓯꓼ ꓓꓽ ꓟ ꓡꓰ ꓟꓸ ꓒ ꓬꓰ-ꓢꓴ ꓥꓪ ꓠꓴꓽ ꓔꓯ ꓫꓱꓸ ꓤ ꓡꓯ꓿ ꓬꓲ ꓪꓽ ꓔꓯ ꓬꓰ-ꓢꓴ ꓟꓳꓻ ꓗꓸ ꓠꓬ ꓔꓲ ꓒ ꓐꓴ ꓔꓯ ꓠꓳ-ꓪ ꓖꓳ ꓓꓱ ꓟꓳꓸ ꓖꓶ ꓬꓰ ꓐꓯ ꓖꓶˍ ꓡꓳ꓿ ꓬꓲ ꓪꓽ ꓖꓳ ꓡꓱ ꓙꓰ ꓔꓬ ꓕꓯ ꓔ ꓟ ꓩꓴ ꓠꓽ ꓫꓬꓼ ꓡꓰꓳ꓿ ꓔ ꓟ ꓩꓴ ꓠꓽ ꓟ ꓫꓬꓼ ꓡꓰ ꓐꓯ ꓐ ꓜꓳꓽ ꓡꓯ ꓔ ꓟ ꓥ꓿ ꓔꓲ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓠꓬ ꓡꓯꓼ ꓫꓵ ꓪꓴ-ꓢ ꓟꓲꓽ ꓡꓯꓼ ꓫꓵ ꓬꓰ ꓔꓬ ꓕꓯ ꓔꓲ ꓗꓪ ꓐꓯ ꓠꓬ ꓬꓲ ꓔꓶꓸ ꓐꓯˍ ꓥ꓿ ꓙꓱ-ꓣꓴ-ꓢ-ꓡꓱ ꓗꓪ ꓗꓳꓸ ꓙꓰ ꓢꓲ ꓠꓲ ꓢ-ꓟ-ꓡꓲ-ꓮ ꓐꓰ ꓖ-ꓡꓲ-ꓡꓲ ꓠꓬꓲꓽ ꓗꓴꓸ ꓚꓸ ꓗꓪ ꓙꓰ ꓔꓬ ꓥ ꓙꓳ꓿ ꓖꓳ ꓕꓯ ꓠꓬ ꓔ ꓟ ꓩꓴ ꓠꓻ ꓢꓴ 10 ꓣꓳ ꓔꓳ ꓜꓳꓽˍ ꓥ ꓙꓳ꓿ ꓔ ꓟ ꓩꓴ ꓠꓻ ꓓꓴ ꓕꓱ ꓟ ꓠꓬ ꓮꓽ ꓘꓶꓸ ꓓꓻ ꓡꓰ ꓫꓸ ꓥ꓿ ꓚꓲꓸ ꓖꓶ ꓚꓲꓸ ꓡ ꓥ꓿ ꓠꓬꓲꓸ ꓟꓲ ꓦꓬꓼ ꓠꓬꓲ ꓗꓪ ꓥ ꓟꓲ ꓮ ꓟꓬ ꓟꓽ ꓞꓲ ꓚꓲꓸˍ ꓟ ꓠꓻ ꓫꓵꓽ ꓠꓬꓲ ꓕꓲ ꓟꓲ ꓠꓯ ꓒꓬꓱ ꓙꓳ꓿ ꓠꓲꓽ ꓪ ꓔꓲ ꓥꓶˍ ꓟ ꓚꓴꓽ ꓬꓲꓻ ꓑꓶꓸ ꓓꓴ ꓞꓳ ꓤ ꓫꓵꓻ ꓢꓴ ꓡꓰ ꓐꓯ ꓖꓴ ꓟꓽ ꓓ ꓕꓱ ꓡꓱ ꓗꓷ ꓡꓰ ꓔꓬ꓿ ꓒ ꓪꓴꓸ ꓔꓯ ꓠꓬ ꓘꓳ-ꓪꓲ 19 ꓙꓳ꓿ ꓖꓳ ꓗꓪ ꓠꓬ ꓮꓳ-ꓟꓲ-ꓘꓳ ꓙꓳ ꓕꓲ ꓫꓵꓽ ꓕꓲ ꓫꓵꓽ ꓮ ꓟꓶ ꓠꓯꓹ ꓟꓶ ꓟꓶ ꓗꓪ ꓛꓲ ꓕꓯ ꓠꓲ ꓠ ꓘꓴ ꓞꓲ ꓪ ꓕꓱ ꓡꓱ ꓛꓲ ꓮ ꓔꓯ ꓠ ꓡ ꓠꓬ ꓓꓻ ꓡꓰꓳ ꓫꓵꓽ ꓬꓲ ꓞꓲ ꓬꓲ ꓦ ꓫꓵꓽ ꓕꓱ ꓡꓱ ꓠꓻ ꓫꓵꓽ ꓚꓲꓸ ꓡ ꓟ ꓠꓬꓲꓸ ꓟꓲ ꓦꓬꓼ ꓠꓬꓲ ꓗꓪˍ ꓟꓲ ꓕꓱ ꓡꓱ ꓙꓳˍ ꓐꓷ ꓥ꓿ ꓗꓴ ꓟ ꓑꓶꓸ ꓓꓴ ꓜ ꓟꓳ ꓠꓹ ꓟˍ ꓟꓲ ꓟꓲ ꓠꓯ ꓢꓲꓽ ꓒ ꓐꓴ ꓥ ꓟꓲ ꓕꓱ ꓡꓱ ꓐꓯ ꓔꓬ꓿ ꓖꓳ ꓕꓯ ꓠꓬ ꓔ ꓟ ꓩꓴ ꓓꓰ ꓢꓴ 10 ꓣꓳ ꓠꓬ ꓢꓲ ꓒꓽ ꓬꓰ-ꓢꓴ ꓥꓪ ꓠꓴꓽ ꓔꓯ ꓫꓱꓸ ꓤ ꓡꓯ ꓐꓯˍ꓿ ꓢꓲ ꓒꓽ ꓬꓰ-ꓢꓴ ꓟꓲ ꓠꓯ ꓗꓪ ꓔꓬ ꓕꓯ ꓬꓲ ꓔꓯ ꓓꓰꓽ ꓢꓲ ꓠꓲ ꓠꓴ ꓪꓽ ꓔꓯ ꓥꓪ ꓟꓽ ꓬꓰ ꓙ ꓐꓯ ꓫꓵꓽ ꓕꓲ ꓧꓪꓹ ꓡꓰ ꓟꓽ ꓙꓳˍ꓿ ꓕꓲ ꓧꓪꓹ ꓠꓹ ꓔꓯ ꓖꓪ ꓙꓱ ꓧꓳꓹ ꓫꓵꓽ ꓠꓽ ꓙꓳˍ꓿ ꓖꓳ ꓡꓱ ꓥ ꓟꓲ ꓢꓲ ꓒꓽ ꓬꓰ-ꓢꓴ ꓔꓯ ꓓꓰꓽ ꓡ ꓢꓴ ꓥ ꓕ ꓑꓳꓸ ꓠꓬꓲ ꓢꓲ ꓒꓽ ꓬꓰ-ꓢꓴ ꓠꓬ ꓖꓳ ꓡꓱ ꓔꓯ ꓫꓱꓸ ꓤ ꓐꓷ꓿ ꓬꓲ ꓟꓽ ꓫꓱꓸ ꓤ ꓫꓬꓼ ꓟꓽ ꓙꓳ꓿ ꓖꓳ ꓡꓱ ꓠꓬꓲ ꓣꓳ ꓔꓯ ꓫꓱꓸ ꓤ ꓢꓴ ꓢꓲ ꓒꓽ ꓐꓯ ꓟꓴꓽ ꓖꓴ ꓖꓪ ꓟ ꓟꓲ ꓚꓵ ꓚꓵ ꓖꓪ ꓬꓲꓼ ꓡꓰˍ ꓟ ꓥꓳ ꓥ꓿ ꓖꓳ ꓕꓯ ꓠꓬꓲ ꓢꓲ ꓒꓽ ꓬꓰ-ꓢꓴ ꓮ ꓡꓲ ꓐꓯˍ ꓡꓯꓼ ꓒꓯꓹ ꓖꓶ ꓟꓽ ꓚꓰꓹ ꓖꓶ ꓐꓷ ꓥ꓾ ꓡꓯꓼ ꓒꓯꓹ ꓖꓶ ꓟꓽ ꓚꓰꓹ ꓖꓶ ꓐꓷ ꓮ ꓡꓲ ꓐꓯˍ ꓙꓰ ꓠꓴ ꓪꓽ ꓖꓳ ꓓꓱ ꓠꓬ ꓔꓲ ꓒ ꓪꓴꓽ ꓔꓯ ꓟꓳꓸ ꓖꓶ ꓬꓰ ꓕꓱ ꓡꓱ ꓐꓯˍ ꓕꓯ ꓣꓳ ꓓꓵꓽ ꓙ ꓠꓬ ꓮ ꓐꓶ ꓬꓰ-ꓢꓴ ꓗꓷ ꓠꓬꓲꓸ ꓟꓲ ꓦꓬꓼ ꓠꓬꓲ ꓪ ꓮ ꓐꓳ ꓠꓯ ꓞꓲ ꓕꓲ ꓕꓶꓻ ꓗꓸ ꓡꓯ ꓟꓽ ꓐꓯ ꓠꓬꓲꓸ ꓟꓲ ꓮꓽ ꓓꓲ ꓐꓯ ꓔ ꓥ꓿ ꓮ ꓡꓯ ꓠꓬ ꓖ ꓡꓯꓼ ꓒꓯꓹ ꓟꓽ ꓚꓬꓴ ꓠꓴ ꓪꓽ ꓖꓳ ꓓꓱ ꓕꓲ ꓒ ꓬꓲ ꓟꓳꓸ ꓖꓶ ꓬꓰ ꓐꓯ ꓕꓯ ꓡ ꓮ ꓡꓲ ꓬꓰ ꓔꓬ ꓐꓯ ꓠꓬ ꓬꓲ ꓪꓽ ꓖꓶ ꓕꓱ ꓡꓱ ꓙꓰ ꓔꓬ ꓐꓳ ꓕꓱ ꓡꓱ ꓙꓰ ꓔꓬ ꓕꓱ ꓡꓱ ꓙꓰ ꓔꓬ ꓕꓱ ꓡꓱ ꓕꓱ ꓡꓱ ꓟꓽ ꓙꓳ ꓖꓳ ꓟꓽ ꓠ ꓓꓴ ꓟꓽ ꓙꓳ ꓑ ꓗꓹ ꓛꓲ ꓟꓲ ꓜꓲ ꓠꓲ ꓗꓳꓸ ꓣꓳ ꓟ ꓠꓽ ꓔꓷꓹ ꓙꓰ ꓐꓳ ꓕꓱ ꓔ ꓟ ꓩꓴ ꓠꓻ ꓢꓴ ꓠꓽ ꓤ ꓠꓱ ꓤ ꓟꓶ ꓔꓯ ꓟꓳꓻ ꓟꓽ ꓓ ꓟ ꓮ ꓟꓬ ꓘꓳꓼ ꓠꓻ ꓔꓬ ꓖꓶ ꓟꓽ ꓢꓲ ꓖꓳ ꓡꓱ ꓟꓲ ꓮ ꓟꓬ ꓞꓲ ꓘꓳꓼ ꓧꓹ ꓡꓯꓽ ꓘꓳ ꓤ ꓟꓽ ꓢꓲꓽ ꓙꓬ ꓟꓽ ꓔ ꓟ ꓦ ꓣꓳ ꓖꓶ ꓢꓲꓽ ꓙꓬ ꓥꓳ ꓡꓯ꓿ ꓣꓳ ꓤ ꓖꓴ ꓔꓯ ꓟꓽ ꓢꓲꓽ ꓙꓬ ꓐꓯ ꓢꓴ ꓟꓽ ꓪ ꓟꓽ ꓔꓳ ꓗꓶꓸ ꓥꓳ ꓥ꓿ ꓤ ꓠꓱ ꓕꓲ ꓔꓯꓹ ꓔꓯꓹ ꓢꓲ ꓠꓲ ꓠꓴ ꓒ ꓠꓽ ꓠꓴ ꓒ ꓠꓽ ꓐꓯ ꓕꓲ ꓧꓪꓹ ꓪ ꓕꓱ ꓡꓱ ꓐꓱ ꓫꓵꓽ ꓡꓱ ꓑ ꓙꓽ ꓥ꓿ ꓙꓲꓳ ꓖꓳ ꓡꓱ ꓠꓬꓲ ꓤ ꓖꓴ ꓤ ꓟꓶ ꓠꓽ ꓢꓲꓽ ꓙꓬ ꓫꓬꓹ ꓥꓳ ꓡꓯ ꓥ꓿ ꓟꓽ ꓢꓲꓽ ꓙꓬ ꓬꓰ ꓟꓽ ꓠ ꓟ ꓟꓲ ꓣꓱꓽ ꓓꓻ ꓡꓰ ꓙꓽ ꓜꓲꓼˍ ꓕꓲ ꓖꓳ ꓟ ꓑꓶꓸ ꓓꓴ ꓕꓲ ꓠꓴ ꓪꓽ ꓖꓳ ꓓꓱ ꓔꓲ ꓒ ꓐꓴ ꓔꓯ ꓟꓳꓸ ꓖꓶ ꓬꓰ ꓐꓯ ꓕꓯ ꓖꓳ ꓗꓴꓸ ꓣꓳ ꓟ ꓠꓽ ꓗꓪ ꓙꓰˍ ꓡꓰ ꓟꓽ ꓢꓳ ꓕꓱ ꓤ ꓟꓶ ꓤ ꓠꓱ ꓔꓯ ꓢꓲꓽ ꓙꓬ ꓠꓲ ꓥ ꓡꓰ ꓢꓯ ꓮꓸ ꓫꓵ ꓡ ꓞꓳ ꓖꓳ ꓟ ꓐꓯˍ ꓡꓰ ꓖꓶˍ ꓟꓲ ꓬꓴ-ꓔ ꓡ ꓞꓳ ꓔꓲ ꓥ ꓐꓷˍ ꓥꓳ꓿ ꓖꓳ ꓗꓪ ꓕꓲ ꓣꓳ ꓟ ꓢꓲ ꓢ-ꓟ-ꓡꓲ ꓡ ꓞꓳ ꓥ ꓕꓱ ꓡꓱ ꓐꓯˍ꓿ ꓖꓳ ꓕꓯ ꓠꓬꓲ ꓠꓴ ꓪꓽ ꓖꓳ ꓓꓱ ꓔꓲ ꓒ ꓐꓴ ꓔꓯ ꓟꓳꓸ ꓖꓶ ꓬꓰ ꓐꓯˍ ꓕꓲ ꓑ ꓠꓬꓲ ꓬꓲ ꓪꓽ ꓠꓻ ꓓꓴ ꓠꓬꓲ ꓒꓬꓹ ꓓꓻ ꓡꓰꓳ ꓐꓯˍ꓿ ꓮ ꓐꓶ ꓢꓲ ꓒꓽ ꓬꓰ-ꓢꓴ ꓠꓽ ꓚꓵ ꓚꓵ ꓠꓻ ꓫꓬꓹ ꓖꓶ ꓢꓴ ꓥ ꓐꓯ ꓡꓯ꓿ ꓘꓪ ꓗꓳꓸ ꓓꓵꓽ ꓗꓪ ꓠꓻ ꓫꓬꓹ ꓖꓶ ꓢꓴ꓾ ꓦ ꓗꓪ ꓠꓻ ꓫꓬꓹ ꓖꓶ ꓢꓴ꓿ ꓠꓬꓲꓸ ꓟꓲ ꓣꓳ ꓦ ꓠꓻ ꓠꓻ ꓢꓴ ꓥ ꓟꓲ ꓢꓲ ꓒꓽ ꓬꓰ-ꓢꓴ ꓔꓯ ꓡ ꓠ ꓗꓹ ꓥꓳ꓿ ꓥ ꓣꓳ ꓶꓻ ꓡꓲ ꓓꓽ ꓟ ꓟꓯꓻ ꓢꓴ ꓥ ꓟꓲ ꓢꓲ ꓒꓽ ꓬꓰ-ꓢꓴ ꓔꓯ ꓡ ꓠ ꓗꓹ꓿ ꓢꓲ ꓒꓽ ꓬꓰ-ꓢꓴ ꓠꓬ ꓣꓳ ꓐꓱ ꓮ ꓟꓬ ꓟꓽ ꓞꓲ ꓫꓱꓸ ꓤ ꓢꓴ꓾ ꓣꓳ ꓐꓱ ꓓꓵꓽ ꓙꓽ ꓙ ꓢꓴ꓾ ꓣꓳ ꓐꓱ ꓫꓱꓸ ꓤ ꓗꓴˍ ꓟ ꓢꓲ ꓒꓽ ꓥ꓿ ꓖꓳ ꓡꓱ ꓠꓬꓲ ꓣꓳ ꓮꓸ ꓫꓵ ꓫꓵꓽ ꓪꓴ ꓙꓳˍ꓾ ꓮꓸ ꓫꓵ ꓘꓶꓻ ꓡꓶꓽ ꓓꓴ ꓙꓳˍ꓾ ꓣꓳ ꓠꓬ ꓠꓱꓸ ꓐꓯꓼ ꓠꓱꓸ ꓙꓲ ꓔꓯ ꓐꓯˍ ꓟ ꓡꓯꓼ ꓢꓲ ꓪ ꓠꓬ ꓢꓲ ꓒꓽ ꓬꓰ-ꓢꓴ ꓔꓯ ꓐꓯ ꓖꓶ ꓠ ꓗꓹ꓿ ꓖꓳ ꓡꓱ ꓠꓬꓲ ꓟꓲ ꓦꓬꓼ ꓠꓬꓲ ꓗꓪ ꓡ ꓞꓳ ꓡꓰ ꓐꓯˍ꓾ ꓬꓰ-ꓢꓴ ꓔꓯ ꓪꓽ ꓘꓴ ꓫꓬꓹ ꓠꓬꓲ ꓪꓽ ꓘꓴ ꓗꓷ ꓡꓰ ꓟꓽ ꓗꓷ ꓡ꓾ ꓢꓲ ꓛꓲ ꓜꓰꓻ ꓗꓷ ꓟꓽ ꓓ ꓓꓻ ꓡꓰ ꓫꓵꓽ ꓗꓷ ꓐꓯ ꓟꓴ ꓡꓯꓼ ꓒꓯꓹ ꓔꓱꓹ ꓠꓬꓲ ꓒ ꓪꓴꓽ ꓔꓯ ꓙꓰ ꓟꓽ ꓧꓪ ꓟꓽ ꓓ꓿ ꓬꓲ ꓔꓯ ꓕꓲ ꓑ ꓔꓱꓹ ꓠꓬꓲ ꓕꓲ ꓑ ꓕꓼ ꓕꓼ ꓐꓯ ꓟꓸ ꓡ꓿ ꓕꓱ ꓡꓱ ꓗꓷ ꓢꓲ ꓦ ꓚꓱꓹ ꓗꓪ ꓣꓳ ꓢꓯꓼ ꓐ ꓡꓰ ꓟ ꓙꓳ꓿ ꓮ ꓡꓲ ꓥ ꓟꓯ ꓪꓴ-ꓢ ꓠꓬꓲ ꓬꓲ ꓝꓲꓸ ꓗꓪ ꓟꓲꓽ ꓬꓰ ꓡ ꓥ꓿ ꓠꓬꓲꓸ ꓟꓲ ꓛꓬ ꓟꓽ ꓬꓰ ꓡ ꓖꓶ ꓢ ꓠꓯꓹ ꓬꓰ ꓡ ꓥꓳ꓿ ꓢ ꓠꓯꓹ ꓟꓽ ꓬꓰ ꓡ ꓖꓶ ꓠꓴ ꓠꓬꓲ ꓠꓲꓹ ꓟ ꓟꓽ ꓙꓰ ꓡꓰ ꓔꓬ ꓠꓬꓲ ꓧꓪꓽ ꓗꓳꓹ ꓓꓵꓽ ꓮ ꓡꓲ ꓗꓷ ꓡꓰ ꓥ ꓟꓲ ꓣꓳ ꓠꓽ ꓦ ꓠꓽ ꓢꓲ ꓒꓽ ꓠꓯꓸꓼ ꓗꓪ ꓚꓱꓹ ꓟꓶˍ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓘꓶꓻ ꓡꓶꓽ ꓓꓴ ꓫꓵꓽ ꓪꓴ ꓠꓯꓼ ꓙꓳˍ ꓥ꓿ ꓠꓻ ꓓꓴ ꓠꓻ ꓓꓴ ꓟꓬꓽ ꓮ ꓡꓲ ꓐꓯ ꓢꓲꓽ ꓟꓴˍ ꓟ ꓙꓳ꓾ ꓢꓲꓽ ꓛꓲˍ ꓟ ꓙꓳ꓾ ꓛꓲ ꓝꓲꓸ ꓡꓯꓼ ꓝꓲ ꓠꓹ ꓟ ꓟꓲ ꓙꓳ꓿ ꓕꓲ ꓧꓪꓹ ꓣꓳ ꓖꓳ ꓓꓴ ꓕꓯ ꓟꓽ ꓘꓴ ꓥ ꓕꓱ ꓡꓱ ꓗꓷ ꓡꓰ꓿ ꓢꓯꓼ ꓐꓽˍ ꓟ ꓠꓬ ꓮꓽ ꓟ ꓝꓲꓸ ꓗꓪ ꓮꓽ ꓟ ꓢꓯꓼ ꓐꓽ꓿ ꓣꓳ ꓕꓲ ꓟꓬ ꓕꓲ ꓜꓲ ꓟ ꓠꓬ ꓠꓻ ꓫꓵꓽ ꓕꓲ ꓟ ꓟꓽ ꓟꓯꓻ ꓢꓲ ꓠꓽ ꓘꓶꓸ ꓠꓽ ꓟꓽ ꓙꓳ ꓐꓷ ꓥꓳ ꓥ꓿ ꓮ ꓡꓲ ꓖꓶ ꓕꓲ ꓣꓳ ꓕꓲ ꓫꓵꓽ ꓠꓽ ꓟꓯꓻ ꓥꓳ ꓥ ꓟꓽ ꓐꓯ ꓡꓰ ꓕꓱ ꓡꓱ ꓔ ꓥꓳ꓿ ꓟꓲ ꓠꓯ ꓗꓪ ꓟꓽ ꓡꓰ ꓕꓱ ꓡꓱ ꓗꓹ꓿ ꓖꓴ ꓡꓰˍ ꓟꓲ ꓮ ꓡꓲ ꓗꓷ ꓡꓰˍ ꓟꓲ ꓣꓳ ꓠꓬ ꓢꓲ ꓒꓽ ꓔꓯ ꓦ ꓡꓱ ꓐꓳ ꓡꓯ꓾ ꓢꓲ ꓒꓽ ꓔꓯ ꓠꓲꓹ ꓟ ꓪꓴꓽ ꓡꓯ꓿ ꓖꓳ ꓡꓱ ꓠꓬꓲ ꓠꓴ ꓪꓽ ꓖꓳ ꓓꓱ ꓔꓲ ꓒ ꓐꓴ ꓔꓯ ꓟꓳꓸ ꓖꓶ ꓬꓰ ꓐꓯˍ ꓟ ꓖꓳ ꓕꓲ ꓚꓰꓼ ꓪ ꓠꓬ ꓬꓲ ꓪꓽ ꓠꓻ ꓓꓴ ꓒꓬꓽ ꓓꓴ ꓜꓽ ꓟꓽ ꓩꓴ ꓓꓻ ꓡꓰꓳ꓿ ꓖꓳ ꓡꓱ ꓠꓬꓲ ꓖꓳ ꓗꓪ 10 ꓣꓳ ꓗꓪ ꓚꓳꓸ ꓠꓲ ꓗꓳꓸ ꓣꓳ ꓟ ꓠꓲ ꓬꓲꓼ ꓙꓰ ꓐꓷ ꓕꓲ ꓣꓳ ꓟ ꓠꓲ ꓕ ꓑꓳꓸ ꓬꓲꓼ-ꓡ-ꓢ ꓕꓲ ꓬꓲꓼ-ꓡ-ꓢ ꓡꓰ ꓐꓯ ꓢꓲ ꓒꓽ ꓪꓴ-ꓢ ꓫꓸ ꓟꓳ ꓟ ꓐꓱ ꓜꓲ ꓟꓲꓽ ꓙꓳ ꓗꓪ ꓕꓱ ꓡꓱ ꓟꓳꓼ ꓡꓰ ꓥ ꓐꓯ꓿ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓯ ꓕꓯ ꓒꓵꓽ ꓤ ꓫꓵꓻ ꓤ ꓪ ꓟꓲ ꓪꓴ-ꓢ ꓔꓯ ꓫꓸ ꓟꓳ ꓗꓴꓸ ꓝꓲ꓾ ꓣꓳ ꓖꓳ ꓓꓱ ꓧꓪꓸ ꓧꓪ ꓢꓯꓸ ꓔꓬ ꓪ ꓟꓲ ꓪꓴ-ꓢ ꓔꓯ ꓫꓸ ꓟꓳ ꓗꓴꓸ ꓝꓲ꓾ ꓠꓻ ꓓꓴ ꓒꓬꓽ ꓓꓴ ꓗꓪ ꓐꓰ ꓚꓬꓴ ꓓꓳ ꓡ ꓟꓲ ꓪꓴ-ꓢ ꓔꓯ ꓫꓸ ꓟꓳ ꓗꓴꓸ ꓝꓲ꓿ ꓮ ꓡꓲ ꓐꓯ ꓠꓬꓲ ꓣꓳ ꓠꓬ ꓢꓯꓸ ꓔꓬ ꓟ ꓙꓲ ꓠꓬ ꓪꓴ-ꓢ ꓐꓱ ꓶ ꓥ ꓥ꓿ ꓖꓳ ꓡꓱ ꓠꓬꓲ ꓣꓳ ꓖꓳ ꓓꓱ ꓧꓪꓸ ꓧꓪ ꓢꓯꓸ ꓔꓬ ꓟꓲ ꓪꓴ-ꓢ ꓔꓯ ꓫꓸ ꓟꓳ ꓐꓯ ꓗꓴꓸ ꓠ ꓔ꓾ ꓠꓻ ꓓꓴ ꓒꓬꓽ ꓓꓴ ꓗꓪ ꓐꓰ ꓚꓬꓴ ꓟꓶˍ ꓟꓲ ꓥ ꓠꓬ ꓦꓲ ꓢꓲ ꓒꓽ ꓣꓴ ꓟꓶˍ ꓟꓲ ꓦꓲ ꓢꓲ ꓟ ꓪˍ ꓟꓲ ꓒꓵꓽ ꓤ ꓫꓵꓻ ꓤ ꓪˍ ꓟꓲ ꓮꓽ ꓙꓵ ꓡꓱꓸ ꓠꓬ ꓪꓴ-ꓢ ꓡꓯꓼ ꓫꓴ ꓥ ꓟ ꓓꓴ ꓪꓴ-ꓢ ꓔꓯ ꓫꓸ ꓟꓳ ꓐꓯ ꓠꓹ ꓟ ꓠꓬ ꓕꓽ ꓟꓲ ꓡꓰ ꓝꓲ꓿ ꓫꓸ ꓟꓳ ꓗꓴꓸˍ ꓟ ꓠꓬ ꓣꓳ ꓪꓴ-ꓢ ꓤ ꓠꓱ ꓐꓴ ꓬꓰ ꓓꓴ ꓟꓲꓽ ꓥ ꓐꓯˍ ꓟ ꓔꓯ ꓕꓽ ꓟꓲ ꓡꓰ ꓝꓲ ꓥ꓿ ꓮ ꓟꓶ ꓣꓳ ꓝꓮꓲ ꓕꓲ ꓘꓶꓽ ꓗꓪ ꓥꓪꓽ ꓘꓶꓽ ꓕꓲ ꓘꓶꓽ ꓪꓴ ꓐꓯ ꓑꓰ ꓡꓳ꓿ ꓠꓴ ꓙꓲ ꓦ ꓠꓴ ꓙꓲ ꓠꓲꓹ ꓙꓳˍ ꓟ ꓡꓰ ꓐꓰ ꓠꓴ ꓐꓱ ꓶ ꓒꓬꓱꓼ ꓡ ꓝꓲˍ ꓥꓳ ꓐꓯˍ ꓟ ꓖꓳ ꓕꓲ ꓙꓲ ꓗꓪ ꓡꓰ ꓒꓬꓱꓼ ꓡ꓿ ꓟ-ꓕꓲ-ꓕꓳ ꓶ 8 ꓕꓱ ꓗꓪ ꓡꓳꓸ ꓠꓬꓲ ꓡꓯ꓿ ꓟ-ꓕꓲ-ꓕꓳ ꓶ 8 ꓕꓱ 5 ꓝꓲꓸ ꓗꓪ ꓐꓰ 7 ꓝꓲꓸ꓿ ꓘꓹ-ꓒꓱ-ꓠꓴ ꓗꓪ ꓬꓰ-ꓢꓴ ꓓꓵꓽ ꓡꓰ ꓗꓸ ꓠꓯꓸ ꓟꓯꓼ 100 ꓙꓵꓽ ꓢꓲꓽ ꓒ ꓬꓲ ꓔꓯ ꓡ ꓢꓲ꓾ ꓢꓲ ꓒꓽꓳ꓾ ꓥꓪ ꓔꓯ ꓣꓱꓽ ꓙ ꓢꓴ ꓠꓬ ꓫꓵꓻ ꓫꓵꓻ ꓡꓯꓼ ꓫꓵ ꓠꓬꓲ ꓦꓲ ꓗꓪ ꓓꓳꓽ ꓞꓹ ꓢꓲ ꓮꓽ ꓘꓶꓸ ꓫꓸ ꓙꓵ ꓔꓬ ꓡꓳ ꓐꓰ ꓐꓯˍ ꓡꓳ꓿ ꓬꓰ-ꓢꓴ ꓡꓰ ꓥꓪ ꓙꓰ ꓢꓲ ꓬꓲ ꓔꓯ ꓠꓻ ꓫꓬꓹ ꓖꓶ ꓛꓲˍ ꓥꓳ ꓐꓯˍ ꓡꓳ꓿ ꓝꓮꓲ ꓠꓬꓲ 13 ꓝꓲꓸ꓿ ꓬꓰ-ꓢꓴ ꓡꓰ ꓟꓯꓼ 100 ꓙꓵꓽ ꓢꓲꓽ ꓒ ꓔꓯ ꓠꓴ ꓙꓲ ꓦ ꓠꓴ ꓙꓲˍ ꓟ ꓡꓰ ꓐꓰ ꓠꓴ ꓐꓱ ꓶ ꓒꓬꓱꓼ ꓡ ꓝꓲ ꓐꓰ ꓐꓯ ꓖꓶˍ ꓡꓳ꓿ ꓖꓳ ꓕꓲ ꓑꓹ ꓗꓪ ꓬꓲ ꓔꓯ ꓣꓱꓽ ꓙ ꓢꓴ ꓠꓬ ꓓꓻ ꓡꓰꓳ꓿ ꓔꓯ ꓟ ꓠꓬ ꓘꓹ-ꓒꓱ-ꓠꓴ ꓗꓪ ꓟ ꓟꓯꓼ 100 ꓙꓵꓽ ꓢꓲꓽ ꓒ ꓥ ꓐꓯˍ꓿ ꓬꓲꓼ ꓤ ꓠꓬꓲ ꓤ ꓐꓴ ꓟꓲ ꓠꓯ ꓗꓪ ꓢꓯꓸ ꓔꓯ ꓕꓯ ꓟꓯꓼ ꓐꓯ ꓖꓴ ꓟꓽ ꓓ ꓙꓳˍ꓾ ꓕꓲ ꓗꓴꓷꓼ ꓡꓰ ꓕꓲ ꓗꓴꓷꓼ ꓗꓪ ꓙꓳˍ꓾ ꓙꓲˍ ꓟ ꓟꓯꓼ ꓙꓳˍ ꓟ ꓡꓰ ꓐꓰ ꓟꓽ ꓙꓲˍ ꓟ ꓟꓯꓼ ꓥ ꓟꓲ ꓖꓳ ꓡꓱ ꓔꓯ ꓙꓳˍ꓿ ꓖꓳ ꓡꓱˍ ꓟꓲ ꓕꓱ ꓕꓲ ꓣꓳ ꓠꓬ ꓙꓲˍ ꓟ ꓟꓯꓼ ꓢꓲ ꓒꓽ ꓕꓲ ꓣꓳˍ ꓡꓰ ꓐꓰ ꓗꓹ꓿ ꓮ ꓠꓱ ꓗꓪ ꓠꓬ ꓬꓴ-ꓔ ꓡꓴꓽ ꓟꓴꓽ ꓚꓳ ꓡꓳ ꓗꓪ ꓠꓬ ꓢꓲ-ꓢ-ꓡꓰ ꓗꓪ ꓟꓯꓼ ꓒꓱ ꓕꓲ ꓟ ꓙꓳˍ ꓐꓷ꓿ ꓝꓮꓲ ꓠꓬ ꓘꓹ-ꓒꓱ-ꓠꓴ ꓗꓪˍ ꓟꓲ ꓟꓯꓼ ꓒꓱ ꓕꓲ ꓟ ꓙꓳˍ ꓐꓷ꓿ ꓖꓳ ꓕꓲ ꓠꓬ ꓕꓱ ꓕꓲ ꓣꓳ ꓠꓬ ꓘꓹ-ꓒꓱ-ꓠꓴ ꓗꓪ ꓟ ꓟꓯꓼ 100 ꓙꓵꓽ ꓢꓲ ꓒꓽ ꓥ ꓐꓯˍ꓿ ꓖꓳ ꓕꓯ ꓠꓬꓲ ꓬꓲ ꓕꓱ ꓗꓪ ꓬꓲ ꓔꓯ ꓣꓱꓽ ꓙ ꓢꓴ ꓠꓬꓲ ꓠꓻ ꓔꓬ ꓥ ꓐꓯˍ ꓥ꓿ ꓕꓱ ꓗꓪ ꓛꓲ ꓫꓵꓻ ꓡꓯꓽ ꓫꓵ ꓠꓬꓲ ꓠꓻ ꓔꓬ ꓥ ꓐꓯˍ꓿ ꓖꓳ ꓡꓱ ꓠꓬꓲ ꓬꓰ-ꓢꓴ ꓔꓯ ꓪꓴꓽ ꓧꓪ ꓡ꓿ ꓗꓷ ꓕꓯ ꓬꓰ-ꓢꓴ ꓶꓻ ꓮꓸ ꓫꓵ ꓟꓽ ꓐꓯ꓾ ꓥ ꓛꓲ ꓥꓪ ꓙꓲ ꓓꓰ ꓖꓽ ꓥꓳ ꓐꓯ ꓕꓯ ꓬꓲ ꓮ ꓡꓲ ꓐꓯˍ꓿ ꓳ ꓢꓲ ꓒꓽꓳ ꓕꓽ ꓞꓹ ꓬꓲ ꓐꓱ ꓥ ꓕꓲ ꓑꓹ ꓤ ꓢꓲ ꓥꓪ ꓖꓶ ꓥꓪ ꓕꓯꓽ ꓢꓲ ꓗꓪ ꓟꓯꓼ ꓜꓲꓽ ꓓꓽ ꓟ ꓙꓳˍ ꓥ꓿ ꓥꓪ ꓠꓯꓸ ꓘꓪˍ ꓟꓲ ꓟꓯꓼ ꓜꓽ ꓖꓴ ꓡꓰ ꓓꓰ ꓙꓳˍ ꓥ꓿ ꓥꓪ ꓠꓯ ꓬꓲ ꓔꓯ ꓙꓰ ꓐꓯ ꓠꓬꓲ ꓬꓲ ꓙꓰˍ ꓥꓳ꓾ ꓔꓱ ꓗꓪ ꓡꓯ ꓐꓯ ꓠꓬꓲ ꓡ ꓥꓳ꓾ ꓖꓳ ꓟ ꓬꓰ ꓐꓯ ꓠꓬꓲ ꓬꓲ ꓬꓰˍ ꓥꓳ ꓐꓯ ꓕꓯ ꓢꓲ ꓒꓽ ꓬꓰ-ꓢꓴ ꓡꓰ ꓓꓵꓽ ꓙꓽ ꓟꓶ ꓡꓰꓳ꓿ ꓮ ꓐꓳ ꓡ ꓞꓳ ꓕꓱ ꓟ ꓕꓲ ꓘꓶꓸ ꓕꓲ ꓘꓶꓸ ꓙꓵꓻ ꓠꓲꓹ ꓙꓳ ꓫꓵꓽ ꓐꓯ ꓢꓲ ꓠꓲ ꓢꓲ ꓒꓽ ꓬꓰ-ꓢꓴ ꓕꓱ ꓗꓪ ꓐꓯ ꓓꓳ ꓡ ꓕꓲ ꓢꓲ ꓒꓽ ꓬꓰ-ꓢꓴ ꓐꓯ ꓓꓳ ꓡ ꓟ ꓠꓬꓲ ꓮ ꓡꓲ ꓐꓯˍ ꓐꓯ ꓕꓯ ꓠꓬꓲ 10 ꓝꓲꓸ ꓗꓪ ꓚꓳ ꓵ ꓠꓯ ꓥꓳ꓿ ꓬꓰ-ꓢꓴ ꓑ ꓙꓽ ꓗꓷ ꓠꓬꓲ ꓓꓵꓽ ꓙꓽ ꓟꓶ ꓢꓲ ꓬꓲ ꓔꓯ ꓛꓳ ꓡ ꓢꓴ ꓔꓯ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓬꓲ-ꓢꓷ-ꓡꓰ ꓟꓵꓽ ꓗꓪˍ ꓟꓲ ꓕꓱ ꓘꓶꓸ ꓛꓲ ꓪꓴꓽˍ ꓟ ꓙꓵꓻ ꓠꓲꓹ ꓙꓳ ꓢꓴ ꓥꓪ ꓟꓽ ꓟꓳꓻ ꓠꓬꓲ ꓥꓪ ꓝꓮꓲ ꓠꓴ ꓪꓽ ꓔꓯ ꓐꓯ ꓖꓶˍ ꓠꓬꓲ ꓢ ꓖꓪ ꓠꓽ ꓐꓶ ꓓꓳ ꓐꓶ ꓓꓱꓽ ꓗꓪ ꓐꓰ ꓡꓽ ꓞꓳˍ ꓟꓲꓽˍ ꓡ ꓢꓲ ꓪꓴ-ꓢ ꓗꓴꓷꓼ ꓙ ꓫꓳꓸ ꓟ ꓗꓪ ꓮ-ꓐ-ꓡ-ꓦ ꓬꓲ-ꓢ ꓬ-ꓗꓴˍ ꓐꓰ ꓕꓲ ꓪꓽ ꓠꓬꓲꓸ ꓠꓸ ꓥꓳ꓿ ꓕꓲ ꓪꓴ-ꓢ ꓠꓬ ꓙꓵꓻ ꓠꓲꓹ ꓙꓳ ꓢꓴ ꓔꓯ ꓧꓪ ꓔꓬ ꓐꓷ꓿ ꓮꓽ ꓠꓱ ꓗꓪ ꓐꓰ ꓠꓬꓲꓸ ꓟꓲ ꓦꓬꓼ ꓠꓬꓲ ꓗꓪ ꓛꓲ ꓙꓵꓻ ꓠꓲꓹ ꓙꓳ ꓢꓴ ꓔꓯ ꓧꓪ ꓔꓬ ꓐꓷ꓿ ꓖꓳ ꓡꓱ ꓠꓬꓲ ꓙꓵꓻ ꓠꓲꓹ ꓙꓳˍ ꓟ ꓡꓽ ꓞꓳ ꓮ ꓡꓲ ꓕꓲ ꓞꓲ ꓗꓪ ꓔꓬ ꓢꓴ ꓥ ꓟꓲ ꓪꓴ-ꓢ ꓣꓱꓽ ꓬꓯꓼˍ ꓐꓯ ꓫꓵ꓾ ꓪꓴ-ꓢ ꓧꓪ ꓔꓬ꓾ ꓪꓴ-ꓢ ꓠꓵˍ ꓥ ꓐꓯ ꓫꓵ꓿ ꓖꓳ ꓡꓱ ꓠꓬꓲ ꓮꓽ ꓠꓱ ꓮ-ꓐ-ꓡ-ꓦ ꓟꓲ ꓙꓵꓻ ꓠꓲꓹ ꓙꓳ ꓢꓴ꓾ ꓬꓲ-ꓢ ꓥ ꓟꓲ ꓙꓵꓻ ꓠꓲꓹ ꓙꓳ ꓢꓴ꓾ ꓬ-ꓗꓴ ꓥ ꓟꓲ ꓙꓵꓻ ꓠꓲꓹ ꓙꓳ ꓢꓴ꓾ ꓘꓶꓽ ꓫꓵꓽ ꓡꓱ ꓗꓪ ꓟ ꓙꓵꓻ ꓠꓲꓹ ꓙꓳ ꓢꓴˍ ꓐꓰ ꓠꓬꓲꓸ ꓟꓲ ꓣꓳ ꓕꓲ ꓜꓲ ꓗꓪ ꓢꓯꓸ ꓔꓬ ꓟ ꓡ ꓠꓹ ꓟ ꓕꓲ ꓞꓲꓼ ꓣꓳ ꓤ ꓣꓳ ꓡꓲ ꓑꓸ ꓕꓲ ꓜꓲ ꓗꓪ ꓢꓯꓸ ꓔꓬ ꓟ ꓙꓵꓻ ꓠꓲꓹ ꓙꓳ ꓢꓴ ꓥ ꓕ ꓑꓳꓸ ꓠꓬ ꓪꓴ-ꓢ ꓬꓲ ꓙ ꓫꓳ ꓑꓯꓽ ꓗꓪ ꓜꓲ ꓡꓯꓽ ꓘꓳ ꓥꓳ ꓐꓯˍ ꓟ꓿ ꓖꓳ ꓡꓱ ꓠꓬꓲ ꓪꓴ-ꓢ ꓗꓴꓷꓼ ꓠꓽ ꓙꓵꓻ ꓠꓲꓹ ꓙꓳ ꓢꓴ ꓔꓬ ꓖꓴ ꓥ ꓐꓯ ꓡꓯ꓿ ꓠꓱꓸ ꓐꓯꓼ ꓠꓱꓸ ꓙꓲ ꓔꓬ ꓢꓴ ꓔꓬ ꓖꓴ ꓠꓽ ꓟꓽ ꓥ ꓐꓷˍ ꓟ꓿ ꓣꓳ ꓟꓲ ꓠꓯ ꓗꓪ ꓠꓽ ꓮ ꓡꓲ ꓫꓵꓽ ꓖꓶ ꓔꓬ ꓥꓳ ꓟꓽ ꓥ꓾ ꓟꓽ ꓧꓸ ꓫꓵꓽ ꓖꓶ ꓔꓬ ꓥꓳ꓾ ꓧꓸ ꓫꓵꓽ ꓖꓶ ꓔꓬ ꓥꓳ꓿ ꓮ ꓡꓲ ꓐꓯ ꓠꓲꓹ ꓟ ꓩꓴ ꓒ ꓠꓲꓹ ꓟ ꓠꓴꓽ ꓒ ꓖꓶ ꓔꓬ ꓥꓳ꓿ ꓮꓸ ꓙꓵ ꓖꓳ ꓐꓽ ꓕ ꓐꓽ ꓥ ꓞꓳ ꓫꓵꓽ ꓞꓳ ꓙꓰ ꓔꓬ ꓥꓳ꓿ ꓖꓳ ꓡꓱˍ ꓟꓲ ꓪꓴ-ꓢ ꓗꓴꓷꓼ ꓗꓪ ꓠꓽ ꓙꓵꓻ ꓠꓲꓹ ꓙꓳ ꓢꓴ ꓔꓬ ꓖꓴ ꓟꓵꓽ ꓥ ꓐꓷˍ꓿ ꓖꓳ ꓡꓱ ꓠꓬꓲ ꓙꓵꓻ ꓠꓲꓹ ꓙꓳˍ ꓟ ꓡ ꓞꓳ ꓮ ꓡꓲ ꓕꓲ ꓜꓲ ꓗꓪ ꓔꓬ ꓢꓴˍ ꓟꓲ ꓪꓴ-ꓢ ꓬꓲ ꓙ ꓫꓳ ꓑꓮꓲ ꓗꓪ ꓟꓳꓻ ꓡꓯꓽ ꓪ ꓕꓽ ꓢꓴ ꓪꓽ ꓓꓰ ꓘꓹ ꓟ ꓡꓰ ꓐꓯ ꓐꓯ ꓖꓴ ꓟꓽ ꓓ ꓗꓷ ꓠꓹ ꓥ ꓡꓯꓼ ꓒꓯꓹ ꓧꓪ ꓪ ꓟ ꓡꓰ ꓡꓯꓼ ꓒꓯꓹ ꓡꓰ ꓕꓱ ꓡꓱ ꓪꓴꓽ ꓧꓶ ꓠ ꓗꓪ ꓛꓲ ꓗꓹ ꓛꓲˍ ꓟ ꓥ꓿ ꓟꓴ ꓗꓪ ꓗꓪ ꓡꓯꓼ ꓒꓯꓹ ꓧꓪ ꓧꓪ ꓡꓰ ꓪꓴꓽ ꓧꓶ ꓠ ꓛꓲ ꓧꓪ ꓧꓪ ꓟ ꓧꓶꓸ ꓕꓯ ꓗꓪ ꓫꓵ ꓐꓱ-ꓕ-ꓠꓲ ꓗꓪ ꓬꓰ-ꓢꓴ ꓑꓯꓹ ꓬꓰ ꓕꓽ ꓮ ꓕꓳ ꓖꓪ ꓠꓬ ꓢꓶꓽ ꓕꓲ ꓠꓬꓲ ꓡꓯꓼ ꓒꓯꓹ ꓧꓪ ꓪ ꓡ ꓕꓽ ꓠꓽ ꓪꓴꓽ ꓧꓶˍ ꓟ ꓕꓱ ꓕꓱ ꓧꓪ ꓪ ꓟ ꓮ ꓠꓯ ꓟꓴꓽ ꓗꓪ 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 ꓔꓬ ꓟꓽ ꓧꓶ ꓓꓴ ꓥ꓿ ꓖꓳ ꓡꓱ ꓠꓬꓲ ꓪꓴ-ꓢ ꓗꓴꓷꓼ ꓗꓪ ꓙꓵꓻ ꓠꓲꓹ ꓙꓳ ꓢꓴ ꓐꓴ ꓔꓬ ꓖꓴ ꓟꓵꓽ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓙꓬ ꓠꓴ ꓙꓵꓻ ꓠꓲꓹ ꓙꓳˍ ꓟ ꓡꓰ ꓒꓬꓱꓼ ꓡ ꓝꓲ ꓐꓯˍ ꓟ ꓖꓳ ꓕꓲ ꓙꓵꓻ ꓗꓪ ꓬꓲ ꓔꓯ ꓣꓱꓽ ꓙ ꓢꓴ ꓛꓲ ꓫꓵꓻ ꓡꓯꓼ ꓢꓴ ꓖꓳ ꓕꓲ ꓠꓬꓲ ꓓꓻ ꓡꓰꓳ ꓐꓯˍ ꓟ ꓕꓲ ꓓꓻ ꓡꓰꓳ ꓐꓯˍ꓿ ꓠꓬꓲ ꓗꓪ ꓡꓱ ꓘꓳ ꓐꓱ ꓫꓵꓽ ꓠꓯ ꓞꓲꓼ ꓦꓲ ꓕꓲ ꓟ ꓙꓳ ꓟ ꓕꓲ ꓧꓪ ꓐꓯ ꓐꓯ ꓠꓬ ꓡꓱ ꓘꓳ ꓗꓪ ꓠꓯ ꓞꓲꓼ ꓗꓪ ꓮ ꓡꓲ ꓟ ꓡꓰ ꓣꓳ ꓮ ꓡꓲ ꓟ ꓡꓰ ꓗꓪ ꓮ ꓐꓳ ꓠꓴ ꓡꓱ ꓘꓳ ꓗꓪ ꓛꓲ ꓗꓪ ꓠꓯ ꓟꓶꓽ ꓗꓪ ꓐꓯ ꓘꓶꓽ ꓢꓰꓼ ꓓꓴ ꓡꓰ ꓔ ꓥ꓿ ꓠꓴ ꓡꓰ ꓙꓲ ꓪ ꓡꓰ ꓮ ꓡꓲ ꓗꓪ ꓡꓰ ꓕꓲ ꓪ ꓟꓸ ꓒ ꓪ ꓡꓰ ꓔ ꓡ ꓪꓰ ꓤ ꓡ ꓡꓰ ꓗꓪ ꓧꓳꓽ ꓩꓴ ꓟ ꓮ ꓟ ꓡꓰ ꓖꓳ ꓗꓪ ꓡꓱ ꓘꓳ ꓓꓴ ꓪ ꓠꓽ ꓬꓲ ꓠꓯ ꓠꓯ ꓞꓲꓼ ꓪꓽ ꓠꓬꓲ ꓫꓵꓽ ꓟꓽ ꓥ꓿ ꓖꓳ ꓡꓱ ꓟꓲ ꓞꓳ ꓤ ꓖꓶ ꓦ ꓡꓱ ꓐꓳ ꓠꓯ ꓞꓲꓼ ꓪꓽ ꓠꓬꓲ ꓖꓳ ꓟ ꓙꓳ ꓝꓮꓲ ꓠꓬꓲ ꓢꓴ ꓔꓯ ꓟꓲ ꓚꓴꓽ ꓬꓲ ꓖꓶ ꓟ ꓟꓲ ꓙꓳ꓿ ꓖꓳ ꓕꓯ ꓖꓳ ꓗꓪ ꓠꓯ ꓞꓲꓼ ꓢꓲ ꓒꓽ ꓓꓽ ꓟ ꓙ ꓛꓲ ꓕꓽ ꓕꓲ ꓐꓶꓽ ꓓꓻ ꓡꓰ ꓐꓯ ꓠꓻ ꓢꓴ ꓠꓬ ꓟꓯꓹ ꓥ ꓔꓯ ꓚ ꓟꓳ ꓡ ꓠꓬ ꓕꓲ ꓐꓶꓽ ꓓꓻ ꓡꓰ ꓙꓳ ꓕꓱ ꓠꓬ ꓛꓲ ꓕꓽ ꓬꓲ ꓫꓸ ꓕꓱ ꓠꓴ ꓠꓴꓽ ꓥꓳ ꓟꓽ ꓜꓲꓼ ꓞꓳ ꓤ ꓔꓯ ꓒꓵꓽ ꓗꓹ ꓬꓰ ꓗꓴꓸ ꓥꓳ ꓟꓽ ꓜꓲꓼ ꓖꓪ ꓛꓲ ꓕꓽ ꓕꓲ ꓐꓶꓽ ꓡꓰ ꓓꓻ ꓡꓰ ꓐꓯ ꓥ꓿ ꓮ ꓟꓶ ꓡꓰ ꓙꓳ ꓟꓽ ꓙꓳ ꓟꓽ ꓢꓷ ꓥ꓿ ꓘꓳ ꓪꓰ ꓦꓬꓼ ꓠꓬꓲ ꓗꓪ ꓡꓰ ꓥ ꓢꓷ꓿ ꓖꓳ ꓡꓱ ꓠꓬꓲ ꓢꓲ ꓒꓽ ꓬꓰ-ꓢꓴ ꓡꓰ ꓠꓴ ꓙꓲ ꓦ ꓠꓴ ꓙꓲ ꓠꓲꓹ ꓡꓰ ꓠꓴ ꓐꓱ ꓒꓬꓱꓼ ꓡ ꓝꓲˍ ꓟ ꓖꓳ ꓕꓲ ꓙꓰ ꓗꓪ ꓬꓲ ꓚꓳ ꓑꓸ ꓓꓻ ꓡꓰꓳ ꓐꓯ꓿ ꓬꓲ ꓔꓯ ꓔꓲꓸ ꓔꓲꓸ ꓣꓱꓽ ꓙ ꓪ ꓡꓰꓳ ꓥ꓿ ꓬꓲ ꓔꓯ ꓔꓲꓸ ꓔꓲꓸ ꓦꓲ ꓘꓴ ꓟꓲꓽ ꓗꓪ ꓗꓪ ꓫꓵꓽ ꓙ ꓢꓴ ꓒꓬꓱꓼ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓬꓲ ꓑꓳꓽ ꓧꓪ ꓢꓲ ꓒꓽ ꓬꓰ-ꓢꓴ ꓬꓲ ꓫꓸ ꓕꓱ ꓘꓶꓽ ꓕꓱ ꓟ ꓠꓬ ꓮ ꓟꓬ ꓟꓽ ꓞꓲ ꓓꓵꓽ ꓙꓽ ꓟꓶˍ ꓥ꓿ ꓕꓲ ꓢꓲ ꓒꓽ ꓬꓰ-ꓢꓴ ꓪꓴ-ꓢ ꓬꓲ ꓑꓳꓽ ꓧꓪ ꓘꓶꓽ ꓫꓸ ꓕꓱ ꓘꓶꓽ ꓕꓱ ꓟ ꓮ ꓡꓲ ꓡꓰ ꓪꓽ ꓠꓬꓲˍ ꓐꓷˍ ꓕꓱ ꓗꓪ ꓐꓳ ꓔ ꓕꓲ ꓬꓲ-ꓢ-ꓬ ꓕꓳ ꓶ 55 ꓕꓱ ꓗꓪ ꓕꓱ ꓡꓱ ꓐꓯˍ꓿ ꓬꓲ-ꓢ-ꓬ ꓕꓳ ꓶ 55 ꓕꓱ 11 ꓝꓲꓸ ꓗꓪ ꓕꓱ ꓡꓱ ꓐꓯˍ꓿ ꓥꓪ ꓟꓷꓽ ꓠꓷꓹ ꓗꓪ ꓐꓰ ꓓꓳ ꓙꓰˍ ꓟ ꓥꓪ ꓐꓯ ꓘꓶꓽ ꓠꓬ ꓬꓲ ꓖꓳꓽ ꓟꓽ ꓚꓱꓹ ꓬꓲꓼ ꓡ꓿ ꓥꓪ ꓐꓯ ꓘꓶꓽ ꓡꓰ ꓥꓪ ꓠꓲꓹ ꓡꓶꓽˍ ꓐꓰ ꓥꓪ ꓔꓶ ꓙꓱ ꓬꓰ ꓐꓲ ꓡꓰ ꓝꓲˍ ꓥꓳ꓿ ꓕꓲ ꓔꓱ ꓗꓪ ꓐꓯ ꓔꓯ ꓪꓴ-ꓢ ꓡꓰ ꓬꓲ ꓑꓳꓽ ꓧꓪꓹ ꓘꓶꓽ ꓬꓲ ꓫꓸ ꓕꓱ ꓘꓶꓽ ꓓꓳ ꓩꓴ ꓡ ꓟ ꓠꓬ ꓮꓽ ꓔꓳ ꓔꓳ ꓟꓽ ꓡ ꓐꓯ ꓫꓵ꓿ ꓮ ꓡꓲ ꓗꓪ ꓕꓱ ꓩꓴ ꓠꓬꓲ ꓖꓳ ꓗꓪ ꓬꓰ ꓒꓬꓱꓼ ꓡ꓿ ꓕꓱ ꓟꓴꓽ ꓗꓪ ꓟꓲ ꓠꓯ ꓚꓬꓹ ꓓꓵꓽ ꓙ ꓠꓬꓲ ꓟꓽ ꓖꓼ꓿ ꓟꓴꓽ ꓗꓪ ꓟꓲ ꓠꓯ ꓚꓬꓹ ꓟ ꓦꓬꓼ ꓠꓬꓲ ꓠꓯꓸꓼ ꓗꓪ ꓕꓲ ꓫꓵꓽ ꓒꓬꓱꓼ ꓡ ꓝꓲ ꓐꓯ ꓕꓽ ꓐꓯ ꓒꓬꓱꓼ ꓡꓳ꓿ ꓖꓳ ꓫꓵꓽ ꓒꓬꓱꓼ ꓡ ꓝꓲ ꓐꓯ ꓕꓽ ꓒꓬꓱꓼ ꓡꓳ꓿ ꓮ ꓐꓶ ꓟꓽ ꓒꓬꓱꓼ ꓡ ꓢꓴ ꓐꓴ ꓠꓬꓲꓽ ꓢ ꓧꓪꓹ ꓳ ꓒꓳꓹ ꓐꓯ ꓠꓬꓲ ꓫꓬ ꓟꓽ ꓥ ꓟ ꓕꓽ ꓕꓲ ꓘꓶꓽ ꓐꓯ ꓠꓬ ꓕꓲ ꓘꓶꓽ ꓕꓲ ꓒꓬꓱꓼ ꓡ꓾ ꓕꓲ ꓘꓶꓽ ꓐꓯ ꓠꓬ ꓕꓲ ꓘꓶꓽ ꓒꓬꓱꓼ ꓡ꓿ ꓕꓲ ꓗꓪ ꓐꓯ ꓕꓯ ꓥ ꓟꓲ ꓥꓪ ꓐꓯ ꓘꓶꓽ ꓕꓱ ꓟ ꓠꓬ ꓮꓽ ꓔꓳ ꓬꓲ ꓖꓳ ꓟꓯꓼ ꓡ ꓐꓯˍ ꓐꓯˍ ꓟ ꓡꓰ ꓐꓰ ꓒꓬꓱꓼ ꓡ ꓥꓳ꓿ ꓢꓲ ꓒꓽ ꓬꓰ-ꓢꓴ ꓥ ꓟꓲ ꓬꓲ ꓐꓯ ꓘꓶꓽ ꓕꓯ ꓛꓲ ꓫꓵꓻ ꓡꓯꓼ ꓫꓵ ꓠꓹ ꓟ ꓓꓻ ꓡꓰˍ ꓥ꓿ ꓖꓳ ꓡꓱ ꓠꓬꓲ ꓢꓲ ꓒꓽ ꓬꓰ-ꓢꓴ ꓬꓲ ꓑꓳꓽ ꓧꓪꓹ ꓘꓶꓽ ꓬꓲ ꓫꓸ ꓕꓱ ꓘꓶꓽ ꓠꓬ ꓮꓽ ꓘꓶꓸ ꓪꓽ ꓠꓬꓲˍ ꓡꓳ꓿ ꓪꓽ ꓠꓬꓲˍ ꓟ ꓐꓯ ꓘꓶꓽ ꓗꓪ ꓐꓰ ꓫꓵꓻ ꓫꓵꓻ ꓡꓯꓼ ꓫꓵ ꓢꓴ ꓔꓯ ꓓꓻ ꓡꓰˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓟꓲ ꓕꓱ ꓟ ꓠꓬ ꓪꓴ-ꓢ ꓐꓯ ꓘꓶꓽ ꓥ ꓥ꓾ ꓪꓴ-ꓢ ꓐꓯ ꓘꓶꓽ꓿ ꓖꓳ ꓡꓱ ꓠꓬꓲ ꓪꓴ-ꓢ ꓐꓯ ꓘꓶꓽ ꓕꓱ ꓟ ꓵ ꓓꓽ ꓣꓳ ꓔꓯ ꓐꓯ ꓟꓸ ꓖꓶ ꓔꓬ꓿ ꓖꓳ ꓡꓱ ꓠꓬꓲ ꓕꓲ ꓧꓪꓹ ꓧꓪ ꓣꓳ ꓠꓬ ꓪꓴ-ꓢ ꓐꓯ ꓘꓶꓽ ꓵ ꓟ ꓗꓪ ꓐꓰ ꓦ ꓜꓽ ꓓꓴ ꓮ ꓡꓲ ꓟꓽ ꓞꓲ ꓕꓲ ꓧꓪꓹ ꓧꓪ ꓠꓻ ꓓꓴ ꓒꓬꓽ ꓓꓴ ꓥ ꓟꓲ ꓓꓻ ꓡꓰˍ ꓟ ꓖꓶ ꓙꓳˍ ꓥ ꓐꓰ ꓕꓱ ꓡꓱ ꓟꓲ ꓠꓯ ꓗꓪ ꓢꓷꓸ ꓙ ꓟꓳ ꓙ ꓟꓽ ꓟꓲ ꓙꓳˍ꓿ ꓖꓳ ꓡꓱ ꓠꓬꓲ ꓪꓴ-ꓢ ꓐꓯ ꓘꓶꓽ ꓥ ꓟꓲ ꓣꓳ ꓮꓽ ꓘꓶꓸ ꓵ ꓠ ꓗꓹ꓿ ꓮ ꓡꓲ ꓐꓯ ꓠꓬꓲ ꓪꓴ-ꓢ ꓬꓲ ꓐꓯ ꓘꓶꓽ ꓥ ꓟ ꓑꓶꓸ ꓓꓴ ꓡꓯꓼ ꓫꓵ ꓵ ꓪ ꓡꓰ ꓝꓲ ꓡꓯ ꓐꓯˍ ꓟ ꓕꓲ ꓘꓶꓽ ꓥ ꓡꓳ꓿ ꓝꓮꓲ ꓮꓽ ꓢꓳ ꓐ ꓠꓬꓲ ꓥꓪꓽ ꓘꓶꓽ ꓥ ꓟꓲ ꓛꓳꓽ ꓘꓶꓽ ꓕꓲ ꓘꓶꓽ ꓗꓪ ꓟꓯꓸ ꓡꓯꓸ ꓒ ꓡꓺꓳ ꓐꓰ ꓘꓴˍ ꓟ ꓖꓳ ꓕꓲ ꓙꓵꓹ ꓕꓱ ꓟ ꓠꓬꓲ ꓟ-ꓕꓲ-ꓕꓳ 25 ꓕꓱ ꓥ 1 ꓝꓲꓸ ꓗꓪ ꓐꓰ 10 ꓝꓲꓸ ꓞꓽ ꓞꓽ ꓵ ꓩꓴ ꓡ ꓥꓳ ꓕꓲ ꓗꓪ ꓕꓱ ꓡꓱ ꓐꓯˍ꓿ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬ ꓡꓳ ꓔꓯꓹ ꓔ ꓢꓲ ꓟꓯꓸ ꓡꓯꓸ ꓒ ꓔꓯ ꓞꓳ ꓬꓰˍ ꓟ ꓟꓯꓸ ꓡꓯꓸ ꓟ 10 ꓣꓳˍ ꓡꓰ ꓐꓰ ꓗꓹ ꓡꓳ꓿ ꓬꓲ ꓪꓽ ꓗꓪ ꓟ ꓥꓪꓽ ꓣꓳ ꓠꓬ ꓞꓳ ꓙꓲꓽ ꓥ ꓢꓲ ꓥꓪꓽ ꓣꓳ ꓠꓽ ꓞꓳ ꓕꓲ ꓥ ꓡꓳ꓿ ꓞꓳ ꓙꓲꓽ ꓠꓬ ꓟꓬ ꓡꓳ ꓔꓯꓹ ꓔ ꓟꓲ ꓟꓬ ꓞꓶꓻ ꓟꓽ ꓔꓯꓹ ꓔ꓿ ꓞꓳ ꓕꓲ ꓐꓴ ꓠꓽ ꓟꓬ ꓡꓳ ꓔꓯꓹ ꓔ ꓢꓲ ꓟꓬ ꓞꓶꓻˍ ꓟꓲ ꓐꓯ ꓗꓪ ꓧꓳꓽ ꓔ ꓡꓳ꓿ ꓟꓯꓸ ꓡꓯꓸ ꓒ ꓡ ꓟꓬ ꓬꓯꓼ ꓠꓬ ꓬꓲ ꓪꓽ ꓙꓲ ꓡꓱꓸ ꓬꓲꓼ ꓟꓶ ꓕꓳꓹ ꓢꓲ ꓬꓲꓼ ꓟꓶ ꓡꓰꓳ꓿ ꓦꓬꓼ ꓕꓱ ꓫꓵ ꓗꓪ ꓟꓯꓸ ꓡꓯꓸ ꓒ ꓛꓲ ꓡꓳ꓿ ꓓꓳ ꓡ ꓢꓲ ꓬꓲ ꓔꓯ ꓞꓳ ꓬꓰ ꓐꓰ ꓘꓴˍ ꓟ ꓢꓯꓼ ꓑ ꓙꓽˍ ꓡꓳ꓿ ꓖꓳ ꓕꓯ ꓤ ꓟꓶ ꓡꓯꓸ ꓮꓽ ꓙꓵ ꓔꓴ ꓡ ꓢꓲ ꓟꓬ ꓡꓳ ꓚ ꓞꓷꓹˍ ꓡꓳ꓿ ꓞꓳ ꓙꓲꓽ ꓠꓬ ꓞꓳ ꓕꓲ ꓐꓴ ꓔꓯ ꓥꓪ ꓠꓴꓽ ꓔꓯ ꓠꓴ ꓪꓽ ꓟꓬ ꓞꓶꓻ ꓮꓸ ꓔꓯꓹ ꓐꓱ ꓖꓶ ꓡꓯ꓿ ꓮ ꓡꓲ ꓐꓯ ꓠꓬ ꓥꓪ ꓠꓴꓽ ꓟꓬ ꓡꓳ ꓠꓽ ꓫꓵꓻˍ ꓐꓰ ꓗꓹ ꓡꓳ ꓐꓯˍ ꓡꓳ꓿ ꓞꓳ ꓕꓲ ꓡꓰ ꓒꓳꓹ ꓖꓶ ꓢꓲ ꓟꓽ ꓓ ꓮꓽ ꓧꓪꓹ ꓠꓴ ꓪꓽˍ ꓐꓰ ꓥꓪ ꓠꓴꓽ ꓐꓱ ꓶ ꓣꓱꓽ ꓟꓽ ꓡꓳꓽ ꓟꓽ ꓢꓷ꓿ ꓖꓳ ꓡꓱ ꓠꓬꓲ ꓠꓴ ꓪꓽ ꓠꓬ ꓟꓬ ꓞꓶꓻ ꓪꓴ-ꓢꓴ ꓔꓬ ꓗꓪ ꓪꓴꓻ ꓬꓰ ꓐꓯ ꓖꓶˍ ꓡꓳ꓿ ꓬꓲ ꓪꓽ ꓪꓴꓻ ꓙꓰ ꓔꓬ ꓕꓯ ꓟꓯꓸ ꓡꓯꓸ ꓒ ꓛꓲ ꓡꓳ꓿ ꓙꓽ ꓖꓶ ꓔ ꓢꓴ ꓠꓬꓲ ꓬꓲˍ ꓐꓰ ꓕꓲ ꓛꓳꓺꓼ ꓤ ꓟꓶ ꓚꓴ ꓑꓮꓲ ꓗꓪ ꓓꓵꓽ ꓙꓰ ꓢꓲ ꓗꓹ ꓘꓶꓽ ꓚꓵ ꓗꓷꓳ꓿ ꓟꓯꓸ ꓡꓯꓸ ꓒ ꓟꓯꓸ ꓡꓯꓸ ꓟ ꓟꓸ ꓟꓲ ꓕꓱ ꓟ ꓮꓽ ꓘꓶꓸ ꓗꓹ ꓛꓲ ꓟ ꓓꓳꓽ ꓕꓲ ꓟ ꓔꓯ ꓥꓳ ꓥ꓿ ꓗꓷ ꓡꓰ ꓠꓬ ꓟꓴꓽ ꓗꓪ ꓗꓴꓷꓼ ꓠꓬ ꓕꓱ ꓡꓱ ꓐꓯˍ ꓥ꓿ ꓟꓴꓽ ꓗꓪ ꓗꓴꓷꓼ ꓠꓬ ꓕꓱ ꓗꓪ ꓟꓯꓸ ꓡꓯꓸ ꓒ ꓔꓯ 10 ꓣꓳˍ ꓐꓰ ꓗꓹ ꓟ ꓤ ꓟꓶ ꓡꓯꓸ 10 ꓣꓳˍ ꓡꓰ ꓐꓰ ꓗꓹ ꓥ ꓙꓳ꓿ ꓗꓷ ꓡꓰ ꓠꓬ 10 ꓣꓳ ꓠꓯꓸꓼ ꓗꓪ ꓥꓪꓽ ꓣꓳ ꓟ ꓠꓬ ꓬꓲ ꓖ ꓙꓳ ꓙꓳ ꓞꓳ ꓕꓲ ꓥ ꓐꓷ꓿ ꓖꓳ ꓡꓱ ꓟꓲ ꓥꓪꓽ ꓣꓳ ꓟ ꓠꓯꓸ ꓞꓳ ꓐꓴ ꓞꓲꓹ ꓥ꓿ ꓮꓸ ꓫꓵ ꓖꓶ ꓟ ꓠꓬ ꓮꓽ ꓝꓸ ꓢꓲ ꓙꓽ ꓖꓶ ꓛꓬ꓾ ꓮꓽ ꓝꓸ ꓢꓲ ꓬꓲ ꓓꓰ ꓖ ꓟ ꓛꓬ ꓟ ꓛꓬ ꓐꓯ ꓓꓵꓽ ꓜꓴ ꓟ ꓥꓪ ꓮꓽ ꓘꓶꓸ ꓤ ꓟꓶ ꓛꓳ ꓟ ꓛꓬ ꓟ ꓛꓬ꓿ ꓕꓲ ꓧꓪꓹ ꓣꓳ ꓠꓬ ꓪꓴꓸ ꓡꓰ ꓖꓶ ꓢꓲ ꓮꓽ ꓘꓶꓸ ꓞꓳ ꓫꓵꓽ ꓗꓷ ꓚꓳ ꓟ ꓥ꓿ ꓥꓪ ꓠꓴ ꓡꓰ ꓮꓽ ꓘꓶꓸ ꓞꓳ ꓫꓵꓽ ꓚꓳ꓾ ꓮ ꓤ ꓬꓲ ꓖ ꓟ ꓛꓬ ꓐꓯ ꓓꓽ ꓮꓽ ꓘꓶꓸ ꓞꓳ ꓫꓵꓽ ꓚꓳ꓿ ꓖꓳ ꓡꓱ ꓠꓬꓲ ꓕꓲ ꓑꓹ ꓬꓰ ꓠ ꓔ ꓟ ꓠꓬꓲ ꓕꓲ ꓑꓹ ꓬꓰ ꓓꓳ ꓝꓲ ꓐꓯ ꓠꓴ ꓞꓳ ꓐꓯ ꓜꓴ ꓖꓶ ꓕꓲ ꓕꓲ ꓙꓳ ꓥ꓿ ꓖꓳ ꓕꓯ ꓠꓬ ꓥꓪꓽ ꓣꓳ ꓠꓬ ꓞꓳ ꓕꓲ ꓥ ꓝꓲ ꓠꓲ ꓬꓲ ꓠꓬ ꓧꓪꓽ ꓞꓶꓻ ꓖꓶ ꓙꓳˍ ꓐꓷ꓾ ꓮꓸ ꓔꓳꓸ ꓬꓯꓼ ꓧꓳꓽ ꓖꓶ ꓛꓲ ꓓꓰ ꓖꓼ ꓙꓽ ꓖꓶ ꓔ ꓐꓷˍ ꓙꓳ꓿ ꓖꓳ ꓡꓱ ꓥ ꓟꓲ ꓞꓳ ꓙꓲꓽ ꓥꓪꓽ ꓣꓳ ꓠꓽ ꓠꓬ ꓮꓸ ꓔꓳꓸ ꓠꓬꓲ ꓓꓴ ꓠꓽ ꓙꓳˍ ꓠꓹ ꓖꓳ ꓡꓱ ꓥ ꓟꓲ ꓬꓲ ꓪꓽ ꓠꓯꓸꓼ ꓗꓪ ꓧꓪꓽ ꓞꓶꓻ ꓟꓽ ꓙꓳ ꓙꓳ꓿ ꓪꓴꓸ ꓢꓲ ꓠꓲ ꓮ ꓡꓲ ꓐꓯˍ ꓐꓯ ꓕꓽ ꓠꓬ ꓢ ꓗꓪ ꓕꓲ ꓙꓵꓻ ꓡꓳꓹ ꓕꓽ ꓠꓬ ꓮ ꓟꓶ ꓠꓽ ꓟꓯꓸ ꓡꓯꓸ ꓒ ꓟ ꓛꓲ ꓡꓳ꓿ ꓮꓽ ꓙꓵ ꓢꓴ ꓙꓽ ꓖꓶ ꓢꓲ ꓡꓯꓼ ꓐꓯ ꓟ ꓘꓴ ꓩꓴ ꓡꓳ ꓐꓯˍ ꓥ꓿ ꓘꓴ ꓩꓴ ꓡꓳ꓿ ꓘꓴ ꓩꓴ ꓡ ꓕꓯ ꓠꓬ ꓛꓲ ꓑꓰꓹ ꓡꓯꓼ ꓑꓰꓹ ꓥ ꓙꓽ ꓖꓽ ꓧꓳ ꓟ ꓖꓳ ꓦꓬꓼ ꓠꓬꓲ ꓗꓪ ꓠꓬꓲꓸ ꓟꓬ ꓡꓰ ꓮꓸ ꓔꓳꓸ ꓟꓽ ꓙꓳˍ ꓟ ꓠꓯ ꓞꓲ ꓕꓳ ꓔꓯ ꓟꓯꓼ ꓔ ꓠꓬꓲ ꓒꓵꓽ ꓟꓽ ꓙꓳ ꓥ꓿ ꓖꓳ ꓕꓯ ꓠꓬ ꓮ ꓡꓲ ꓗꓷ ꓡꓰ ꓪ꓿ ꓖꓳ ꓢ ꓙꓽ ꓗꓴꓸ ꓠꓲꓹ ꓢꓷꓸ ꓠꓲꓹ ꓙꓳˍ ꓟ ꓥꓪꓽ ꓣꓳ ꓠꓬ ꓕꓽ ꓛꓲ ꓡꓰ ꓡꓰ ꓤ ꓙꓽ ꓖꓶ ꓓꓳ꓿ ꓖꓳ ꓡꓱˍ ꓟꓲ ꓥꓪꓽ ꓣꓳ ꓟ ꓠꓽ ꓮ ꓠꓯ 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 ꓕꓲ ꓗꓹ ꓖꓳ ꓟ ꓕꓲ ꓧꓪꓹ ꓪ ꓣꓳ ꓖꓶ ꓮ ꓡꓲ ꓐꓯ ꓓꓵꓽ ꓙꓽ ꓕꓲ ꓧꓪꓹ ꓦꓲ ꓡꓰ ꓕꓽ ꓘꓶꓸ ꓓꓵꓽ ꓙꓽ ꓟ ꓮꓸ ꓫꓵ ꓕꓽ ꓟꓽ ꓬꓹ ꓕꓽ ꓮꓸ ꓫꓵ ꓕꓽ ꓟꓽ ꓫꓱ꓿ ꓮ ꓠꓯ ꓥꓪ ꓠꓴꓽ ꓧꓪꓽ ꓞꓶꓻ ꓟꓽ ꓙꓳˍ ꓟ ꓧꓪꓽ ꓞꓶꓻ ꓥꓪ ꓠꓴꓽ ꓓꓯ ꓗꓹ ꓔꓯ ꓐꓱ ꓡꓯ ꓐꓯꓳ ꓓꓰ ꓟꓽ ꓓ ꓐꓯꓳ ꓖꓳ ꓜꓲꓽ ꓟ ꓖꓶ ꓥꓪ ꓗꓪ ꓠꓽ ꓢꓯꓼ ꓟꓬ ꓘꓶꓽ ꓗꓪ ꓑꓲ ꓣꓳ ꓫꓬ ꓟ ꓖꓳ ꓐꓱ ꓠꓬꓲ ꓬꓲ ꓙꓲˍ ꓟꓽ ꓙꓳ ꓛꓲˍ ꓟ ꓠꓴ ꓪꓽ ꓜꓴ ꓟꓯꓸ ꓡꓯꓸ ꓒ ꓟ ꓛꓲ ꓡ ꓥꓳ ꓤ꓿ ꓖꓳ ꓕꓯ ꓠꓬ ꓠꓴ ꓪꓽ ꓣꓱꓽ ꓠꓬ ꓠꓴ ꓪꓽ ꓙꓲ ꓔꓬ ꓪꓴꓻ ꓬꓰ ꓐꓯ ꓕꓯ ꓖꓳ ꓥꓪꓽ ꓣꓳ ꓟ ꓠꓬ ꓞꓼ ꓐꓰ ꓮꓸ ꓔꓳꓸ ꓓꓳꓽ ꓢꓲ ꓠꓲ ꓟꓯꓸ ꓡꓯꓸ ꓒ ꓔꓯ ꓜꓲꓽ ꓢꓲ ꓠꓲ ꓧꓳꓽ ꓔꓯꓹ ꓙꓰꓳ꓿ ꓖꓳ ꓢꓲ ꓗꓸ ꓘꓶꓽ ꓖꓶ ꓝꓲ ꓗꓷꓳ ꓕꓱ ꓡꓱ ꓐꓯˍ꓿ ꓬꓲꓼ ꓤ ꓠꓬꓲ ꓤ ꓐꓴ ꓠꓬꓲꓸ ꓟꓲ ꓣꓳ ꓪꓴ-ꓢ ꓤ ꓠꓱ ꓐꓴ ꓔꓯ ꓟꓸ ꓑꓱꓺ ꓔꓱꓹ ꓫꓵꓽ ꓟꓸ ꓟꓲ ꓥ꓿ ꓣꓳ ꓔꓯ ꓥ ꓟꓲ ꓦ ꓗꓪ ꓟꓯꓸ ꓡꓯꓸ ꓟ ꓪꓴꓸ ꓙꓳ ꓔꓯ ꓐꓯˍ ꓥ꓿ ꓢꓲ ꓒꓽ ꓬꓰ-ꓢꓴ ꓠꓬ ꓟꓯꓸ ꓡꓯꓸ ꓒ ꓪꓴꓸ ꓙꓳ ꓔꓯ ꓕꓱ ꓡꓱ ꓐꓯˍ꓿ ꓖꓳ ꓟ ꓐꓴ ꓠꓴ ꓠꓬꓲꓸ ꓟꓲ ꓣꓳ ꓠꓬ ꓙꓽ ꓖꓶˍ ꓟ ꓦꓬꓼ ꓠꓬꓲ ꓥ ꓐꓷˍ꓿ ꓬꓲꓼ ꓤ ꓠꓬꓲ ꓤ ꓐꓴ ꓣꓳ ꓑꓮꓲ ꓕꓲ ꓟ ꓬꓲ ꓠꓬ ꓙꓽ ꓖꓶ ꓠ ꓔ ꓟ ꓥ꓿ ꓣꓳ ꓪꓽ ꓜꓱꓽ ꓪꓽ ꓐꓽ ꓗꓪ ꓠꓬ ꓟꓽ ꓘꓪꓽ ꓛꓲ ꓠꓬꓲ ꓟꓽ ꓘꓪꓽ ꓖꓽ ꓠꓬꓲ ꓜꓲꓽ ꓣꓱ ꓫꓴꓽ ꓓꓴ ꓬꓲ ꓫꓵꓹ ꓙꓽ ꓥꓳ ꓠꓲ ꓕꓲ ꓙꓽ ꓖꓶ ꓠ ꓔ꓿ ꓟꓯꓸ ꓡꓯꓸ ꓟ ꓟ ꓙꓳ ꓡꓳ ꓘꓳꓽ ꓛꓲ ꓡꓳ ꓙꓳ ꓐꓯ ꓢꓲ ꓠꓲ ꓢꓲꓹ ꓜꓲꓼ ꓕꓽ ꓟꓽ ꓘꓶ ꓢꓲꓹ ꓣꓱ ꓕꓽ ꓟꓽ ꓥꓳ ꓬꓰ ꓠꓬ ꓠꓬ ꓟꓯꓸ ꓡꓯꓸ ꓟ ꓟ ꓠꓲꓹ ꓟ ꓙꓬ ꓫꓵ ꓟ ꓒꓯꓹ ꓕꓲ ꓘꓶꓸ ꓡꓰ ꓟꓽ ꓙꓽ ꓖꓶ ꓓꓳ ꓫꓵ ꓕꓲ ꓫꓵꓽ ꓔꓯ ꓟꓽ ꓛꓱꓽ ꓐꓯ ꓢꓲ ꓠꓲ ꓬꓲꓼ ꓙꓰ ꓡ ꓡꓰ ꓟꓽ ꓢꓷ ꓥ꓿ ꓗꓴꓷ ꓠꓬꓲꓸ ꓟꓲ ꓦꓬꓼ ꓠꓬꓲ ꓗꓪ ꓠꓬ ꓙꓽ ꓖꓶˍ ꓟ ꓦꓬꓼ ꓠꓬꓲ ꓥ꓿ ꓬꓲꓼ ꓤ ꓠꓬꓲ ꓤ ꓐꓴ ꓮ ꓟꓶ ꓕꓳ ꓢꓳꓽ ꓢꓴ ꓕꓳ ꓘꓳꓽ ꓢꓴ ꓠꓬ ꓙꓽ ꓖꓶ ꓠ ꓔ ꓙꓽ ꓖꓶ ꓔꓯ ꓢꓲ ꓣꓳ ꓖꓳ ꓘꓳꓽ ꓓꓳ ꓙꓳˍ ꓟꓽ ꓙꓽ ꓖꓶ ꓔ ꓠꓬ ꓘꓳꓽ ꓓꓳ ꓖꓶ ꓟꓽ ꓙꓳ ꓡ ꓥ꓿ ꓠꓬꓲꓸ ꓟꓲ ꓣꓳ ꓕꓲ ꓣꓳ ꓡꓰ ꓕꓲ ꓣꓳ ꓪꓴ-ꓢ ꓤ ꓠꓱ ꓐꓴ ꓙꓽ ꓖꓶˍ ꓟ ꓦꓬꓼ ꓠꓬꓲ ꓕꓲ ꓟ ꓕꓲ ꓥ ꓐꓷˍ꓿ ꓬꓲꓼ ꓤ ꓠꓬꓲ ꓤ ꓐꓴ ꓙꓽ ꓖꓶˍ ꓟ ꓠꓬ ꓠꓲꓹ ꓟ ꓟꓬꓱꓽ ꓥꓳ꓿ ꓧꓪꓸ ꓛꓲˍ ꓟ ꓖꓶ ꓠꓲꓹ ꓟ ꓟꓬꓱꓽ ꓐꓬꓱꓼ ꓘꓶꓽ ꓥꓳ꓿ ꓖꓳ ꓡꓱ ꓠꓬꓲ ꓣꓳ ꓠꓬꓲꓸ ꓟꓲ ꓟꓲ ꓠꓯ ꓗꓪ ꓢꓯꓸ ꓔꓬ ꓟ ꓦꓬꓼ ꓠꓯ ꓗꓪ ꓠꓬ ꓟꓯꓸ ꓡꓯꓸ ꓒ ꓬꓰ-ꓢꓴ ꓔꓯ ꓜꓲꓻ ꓪ ꓠꓹ ꓟ ꓐꓱ ꓙꓽ ꓖꓶˍ ꓟ ꓦꓬꓼ ꓠꓬꓲ ꓥ ꓐꓷˍ꓿ ꓖꓳ ꓡꓱ ꓠꓬꓲ ꓣꓳ ꓙꓽ ꓖꓶˍ ꓟ ꓦꓬꓼ ꓠꓬꓲ ꓗꓪ ꓣꓳ ꓥ ꓟꓲ ꓕꓱ ꓡꓱ ꓢꓲ ꓒꓽ ꓐꓱ ꓶ ꓟꓬ ꓡꓳ ꓙꓳˍ ꓟ ꓪꓴ-ꓢ ꓬꓲ ꓦ ꓓꓯꓹ ꓟ꓾ ꓪꓴ-ꓢ ꓠꓯꓸꓼ ꓗꓪ ꓢꓯꓸ ꓔꓬ ꓟ꓾ ꓙꓵꓻ ꓠꓲꓹ ꓙꓳˍ ꓟ꓾ ꓪꓴ-ꓢ ꓬꓲ ꓗꓴꓷꓼ ꓐꓰ ꓬꓲ ꓙꓵꓻ ꓫꓵˍ ꓟ ꓠꓯ ꓧꓪ ꓗꓷˍ ꓟ ꓪꓴ-ꓢ ꓤ ꓠꓱ ꓬꓲꓻ ꓙꓲꓽ ꓙꓳˍ ꓐꓷ ꓐꓰ ꓣꓳ ꓔꓯ ꓕꓱ ꓡꓱ ꓐꓯ ꓟꓸ ꓖꓶ ꓡ ꓡꓳ꓿ ꓟ-ꓕꓲ-ꓓꓳ 25 ꓕꓱ 13 ꓝꓲꓸ ꓗꓪ ꓥꓪ ꓗꓸ ꓠꓯꓸ ꓢꓲ ꓗꓪ ꓐꓯ ꓡꓯ꓿ ꓖꓳ ꓡꓱ ꓠꓬꓲ ꓧꓪꓸ ꓛꓲ ꓔꓬ ꓮ ꓡꓲꓳ ꓐꓯ ꓠꓬ ꓡ ꓞꓳ ꓮ ꓐꓲ ꓡ ꓟ ꓬꓲ ꓦꓬꓼ ꓠꓬꓲˍ ꓐꓰ ꓬꓲ ꓙꓵꓹ ꓠꓴ ꓪꓽ ꓟꓽ ꓢꓷ꓿ ꓠꓬꓲꓸ ꓟꓲ ꓞꓳ ꓤ ꓪꓽ ꓤ ꓐꓴ ꓕꓲ ꓧꓪꓸ ꓧꓪꓸ ꓕꓱ ꓡꓱ ꓐꓯ ꓔꓬ꓿ ꓳ ꓢꓲ ꓒꓽ ꓬꓰ-ꓢꓴ ꓠꓬ ꓬꓲ ꓛꓳ ꓒꓯꓹ ꯊꓳꓼ ꓪꓽ ꓧꓳ ꓙꓳ ꓡ ꓪ ꓓꓴ ꓣꓳ ꓙꓳ ꓬꓲ ꓛꓳ ꓒꓯꓹ ꓟ ꓕꓱ ꓡꓱ ꓪꓽ ꓧꓳ ꓐꓲ ꓐꓯ ꓢꓴ ꓖꓶ ꓙꓳ ꓕꓲ ꓕꓲ ꓐꓱ ꓠꓯ ꓠ ꓮ ꓬꓰ-ꓢꓴ ꓠꓯ ꓝꓮꓲ ꓞꓻ ꓘꓳꓼ ꓠꓯ ꓡꓳ ꓟ ꓐꓯ ꓠꓲ ꓕꓲ ꓐꓱ ꓐꓱ ꓕꓱ ꓡꓱ ꓐꓯ ꓢꓴ ꓥ ꓟꓲ ꓙꓳ꓿ ꓖꓳ ꓡꓱ ꓟꓲ ꓕꓳ ꓶ ꓗꓪ ꓐꓯ ꓓꓽ ꓠꓬ ꓟꓽ ꓢꓷ ꓐꓯ ꓥ ꓕꓲ ꓬꓲꓼ ꓤ ꓠꓬꓲ ꓤ ꓐꓴ ꓣꓳ ꓔꓯ ꓟꓽ ꓢꓷ ꓐꓯ ꓟ ꓕꓱ ꓕꓲ ꓫꓵꓽ ꓬꓰ-ꓢꓴ ꓡ ꓟ ꓦꓬꓼ ꓠꓬꓲ ꓜꓲꓹ ꓕꓲ ꓐꓯ ꓓ ꓟ ꓠꓬ ꓚꓵ ꓚꓵ ꓪꓴ-ꓢ ꓔꓯ ꓠꓲꓹ ꓠꓵ ꓢꓴ ꓔꓯ ꓪꓴ-ꓢ ꓔꓯ ꓚꓵ ꓚꓵ ꓠꓲꓹ ꓠꓵ ꓢꓴ ꓥ ꓟꓽ ꓥ ꓢꓷꓸ ꓡꓰ ꓠꓹ ꓟ ꓐꓱ ꓕꓱ ꓡꓱ ꓬꓲꓼ ꓔ ꓫꓬꓹ ꓐꓴ ꓠꓯꓸ ꓦꓬꓼ ꓠꓬꓲꓽ ꓦ ꓟ ꓔꓯ ꓡꓳ ꓐꓯ ꓕꓯ ꓕꓲ ꓦ ꓟ ꓔꓯ ꓙꓽ ꓖꓶ ꓓꓰ ꓖꓶ ꓥꓳ ꓡꓯ꓿ ꓞꓳ ꓤ ꓐꓴ ꓙꓲˍ ꓟ ꓟꓲꓽ ꓡꓰ ꓟꓽ ꓢꓯꓼ ꓕꓱ ꓪꓴ-ꓢ ꓔꓯ ꓡꓰ ꓟꓽ ꓣꓱꓽ ꓙ ꓗꓷ ꓕꓯ ꓞꓳ ꓐꓴ ꓡꓰ ꓗꓷ ꓡꓰ ꓖꓴ ꓓꓽ ꓖ ꓗꓴꓷ ꓬꓲ ꓙꓲ ꓟ ꓢꓷꓸ ꓡꓳ ꓖ ꓣꓳ꓿ ꓪꓴ-ꓢ ꓢꓲ ꓠꓲꓹ ꓟ ꓡꓶꓸ ꓓꓰ ꓖꓼ ꓥꓳ ꓐꓯꓳ ꓡꓯ꓿ ꓣꓳ ꓕꓱ ꓡꓱ ꓣꓳ ꓔꓯ ꓬꓰˍ ꓟ ꓠꓬꓲ ꓙꓲˍ ꓟ ꓟꓲꓽ ꓗꓪ ꓢꓯꓼ ꓕꓵꓼ ꓠꓹ ꓟ ꓖꓶ ꓥꓳ ꓡꓯ꓿ ꓕꓲ ꓟ ꓛꓱꓽ ꓕꓲ ꓟ ꓣꓱꓽ ꓙ ꓡꓯꓽ ꓧꓪ ꓟ ꓖꓶ ꓥꓳ ꓡꓯ ꓥ꓿ ꓪꓴ-ꓢ ꓟꓲꓽ ꓗꓪ ꓣꓱꓽ ꓙ ꓠꓹ ꓟ ꓟꓲ ꓠꓬꓲꓸ ꓟꓲ ꓣꓳ ꓔꓯ ꓕꓱ ꓡꓱ ꓢꓲ ꓒꓽ ꓡ ꓟ ꓦꓬꓼ ꓠꓬꓲ ꓙꓲˍ ꓟꓲ ꓣꓳ ꓔꓯ ꓟꓽ ꓟꓸ ꓖꓶ ꓔ ꓐꓷˍ꓿ ꓖꓳ ꓟ ꓑꓶꓸ ꓓꓴ ꓣꓳ ꓮ ꓡꓲ ꓕꓱ ꓥ ꓟꓲ ꓧꓪꓸ ꓛꓲ ꓙꓽ ꓖꓶ ꓠꓹ ꓟ ꓠꓬꓲ ꓣꓳ ꓟꓲꓽ ꓐꓬꓱꓼ ꓘꓶꓽ ꓥ ꓐꓷ ꓥ꓿ ꓟꓳꓸ ꓖꓶ ꓡꓳ ꓕꓳ ꓶ 22 ꓕꓱ ꓗꓪ ꓟꓸ ꓟꓲ ꓕꓲ ꓝꓲꓸ ꓵ ꓢꓲ ꓠꓽ ꓗꓸ ꓥꓳ ꓥ꓿ ꓟꓳꓸ ꓖꓶ ꓡꓳ ꓕꓳ ꓶ 22 ꓕꓱ 16 ꓝꓲꓸ ꓗꓪ ꓕꓱ ꓡꓱ ꓐꓯˍ꓿ ꓝꓮꓲ ꓬꓰ-ꓢꓴ ꓡꓰ ꓬꓰ-ꓢꓴ ꓥꓪ ꓠꓬ ꓘꓴ ꓜꓲ ꓞꓳ ꓔꓯ ꓕꓱ ꓟꓬ ꓫꓵꓽ ꓢꓷꓸ ꓡꓰ ꓠꓹ ꓟ ꓥꓪ ꓟꓴꓽ ꓗꓪ ꓝꓲ ꓓꓴ ꓝꓲ ꓩꓴ ꓡꓺꓳ꓿ ꓥꓪ ꓠꓬ ꓓ-ꓪꓵ ꓚꓰꓼˍ ꓐꓰ ꓬꓲ ꓞꓲꓼ ꓤ ꓡꓯꓹ ꓤˍ ꓐꓰ ꓐꓬꓱꓼ ꓡꓱꓼ ꓡꓱˍ ꓟ ꓗꓴ ꓟ ꓜꓶ ꓥ ꓡꓳ꓿ ꓝꓮꓲ 20 ꓝꓲꓸ ꓕꓱ ꓟꓬ ꓫꓵꓽ ꓔꓯ ꓢꓷꓸ ꓙ ꓟꓳ ꓙ ꓢꓴ ꓡꓰ ꓥ ꓡꓳ꓿ ꓥꓪ ꓮꓸ ꓟꓲꓸ ꓟꓲꓸ ꓡ ꓥꓳ ꓐꓯˍ ꓡꓳ꓿ ꓕꓱ ꓡꓱ ꓒꓬꓱꓼ ꓡ ꓝꓲ ꓢꓲ ꓒꓽ ꓬꓰ-ꓢꓴ ꓡꓯꓼ 21 ꓝꓲꓸ ꓢꓲ ꓒꓽ ꓬꓰ-ꓢꓴ ꓬꓲ ꓣꓱꓽ ꓛꓰ ꓠꓬ ꓮꓽ ꓙꓵ ꓢꓴ ꓐꓰ ꓕꓲ ꓪꓺꓼ ꓙꓳ ꓝꓲ ꓕꓱ ꓡꓱ ꓒꓬꓱꓼ ꓡ ꓝꓲ꓿ ꓔꓱ ꓗꓪ ꓕꓳ ꓐꓳ ꓢꓴ ꓖꓶ ꓕꓲ ꓓꓰ ꓐꓯ ꓐ ꓡꓯꓼ ꓓꓰ ꓐꓯ ꓥ꓿ ꓬꓰ-ꓢꓴ ꓡ ꓟ ꓦꓲ ꓠꓬꓲ ꓥꓪ ꓖꓶ ꓪꓽ ꓥꓳ ꓡꓯꓼ ꓮ ꓔ ꓠꓲ ꓣꓳ ꓖꓶ ꓕꓲ ꓧꓪ ꓧꓪ ꓪꓴ-ꓢ ꓔꓯ ꓪꓽ ꓘꓴ ꓠꓽ ꓬꓰ-ꓢꓴ ꓠꓴ ꓬꓲ ꓙꓲ ꓛꓲ ꓐꓯ ꓡꓯꓼ ꓟ ꓐꓯ ꓠꓽ ꓔ ꓪꓽ ꓡꓰ ꓗꓷ ꓔ ꓕꓲ ꓗꓪ ꓬꓳ-ꓦ ꓡꓰ ꓐꓯ ꓗꓷ ꓡꓯ ꓥ꓿ ꓖꓳ ꓡꓱ ꓠꓬꓲ ꓢꓲ ꓒꓽ ꓬꓰ-ꓢꓴ ꓥ ꓟꓲ ꓡ ꓓꓴ ꓙꓽ ꓖꓶ ꓔꓬ ꓐꓷ꓿ ꓠꓯꓼ ꓗꓳ ꓟ ꓜꓲ ꓥꓳ ꓐꓯˍ ꓟ ꓥ꓿ ꓠꓯꓼ ꓗꓳ ꓟ ꓜꓲ꓾ ꓠꓯꓼ ꓗꓳ ꓟ ꓜꓲ ꓠꓬ ꓟꓲꓽ ꓕꓯ ꓮꓽ ꓡ ꓫꓵꓽ ꓡ ꓕꓯ ꓠꓬ ꓓꓳ ꓡ ꓫꓵꓽ ꓥꓳ꓿ ꓥꓪ ꓠꓴꓽ ꓧꓶꓸ ꓕꓯ ꓞꓳ ꓡꓯꓸ ꓦꓬꓼ ꓠꓬꓲ ꓗꓪ ꓠꓬ ꓟꓵꓽ ꓗꓪ ꓮꓽ ꓘꓶꓸ ꓬꓲꓼ ꓔ ꓝꓪ꓾ ꓦꓯꓸ ꓑꓶ ꓮꓽ ꓘꓶꓸ ꓐꓴ ꓝꓪ꓾ ꓦꓯꓸ ꓓꓳꓽ ꓮꓽ ꓘꓶꓸ ꓐꓶ ꓠꓬ ꓠꓯꓼ ꓗꓳ ꓟ ꓜꓲ ꓟ ꓓꓳ ꓡ ꓕꓽ ꓠꓽ ꓮ ꓕꓲ ꓑꓸ ꓡꓯꓼ ꓡꓳ ꓐꓯˍ ꓟ ꓣꓳ ꓢꓷꓸˍ꓿ ꓖꓳ ꓟ ꓡꓰ ꓐꓰ ꓢꓲ ꓒꓽ ꓬꓰ-ꓢꓴ ꓙꓲ-ꓢꓴ ꓬꓲꓼ ꓡ ꓟ ꓦꓬꓼ ꓠꓬꓲ ꓥ ꓟꓲ ꓠꓶꓽ ꓡ ꓟ ꓑꓶꓸ ꓓꓴ ꓣꓳ ꓔꓯ ꓧꓪꓸ ꓛꓲꓽ ꓠꓹ ꓟ ꓣꓳ ꓔꓯ ꓟꓯꓸ ꓖꓶ ꓔꓬ꓿ ꓖꓳ ꓟ ꓑꓶꓸ ꓓꓴ ꓟꓯꓸ ꓡꓯꓸ ꓒ ꓛꓲ ꓡꓳ ꓐꓯˍ ꓟ ꓘꓴˍ ꓟ ꓖꓳ ꓕꓲ ꓙꓵꓹ ꓗꓪ ꓣꓳ ꓠꓸ ꓑꓳ ꓑ ꓙꓽ ꓪ ꓡꓰ ꓠꓹ ꓟ꓾ ꓣꓳ ꓘꓴ ꓢꓯꓼ ꓔꓯ ꓑ ꓙꓽ ꓪ ꓡꓰ ꓠꓹ ꓟ꓾ ꓣꓳ ꓮ ꓡꓲ ꓕꓲ ꓣꓳ ꓥ ꓟꓲ ꓙꓽ ꓖꓶˍ ꓟ ꓦꓬꓼ ꓠꓬꓲ ꓒꓬꓱꓼ ꓡ ꓝꓲ ꓥ꓿ ꓖꓳ ꓡꓱ ꓠꓬꓲꓸ ꓟꓲ ꓟꓸ ꓟꓲ ꓓꓴ ꓓꓴ ꓤ ꓔꓲ ꓐꓯ ꓠꓽ ꓔ ꓥꓳ ꓥ꓿ ꓓꓴ ꓓꓴ ꓤ ꓔꓲ ꓐꓯ ꓠꓽ ꓔ ꓥꓳ꓿ ꓖꓳ ꓕꓲ ꓙꓵꓹ ꓗꓪ ꓐꓯˍ ꓟ ꓬꓲ ꓪꓴꓸ ꓕꓲ ꓘꓶꓽ ꓠꓬ ꓬꓴ-ꓔ ꓬꓲꓼ ꓟ ꓗꓪ ꓫꓵꓽ ꓧꓪꓹ ꓔꓲ ꓬꓰ ꓐꓯˍ ꓟ ꓖꓳ ꓕꓲ ꓙꓵꓹ ꓗꓪ ꓠꓲ ꓮ ꓟꓶ ꓓꓻ ꓡꓰˍ ꓡꓳ꓿ ꓮ ꓬꓹ ꓒ ꓐꓵꓽˍ ꓟ ꓖꓳ ꓕꓲ ꓙꓵꓹ ꓗꓪ ꓒꓲ-ꓕꓱ ꓠꓬ ꓠꓲꓹ ꓟ ꓥꓳ ꓢꓲ ꓥꓳ ꓢꓲ ꓠꓲ ꓓꓵꓽ ꓙ ꓒꓳꓹ ꓬꓲꓼ ꓡ ꓡꓳ꓿ ꓢ ꓘꓶꓽ ꓗꓪ ꓠꓬ ꓛꓱꓼ ꓡꓱꓼ ꓙꓵꓻ ꓑꓮꓲ ꓢꓲ ꓒꓽ ꓙꓽ ꓖꓶ ꓢꓴ ꓔꓯ ꓑꓶ ꓖꓶ ꓐꓯˍ ꓟ ꓖꓳ ꓕꓲ ꓙꓵꓹ ꓗꓪ ꓢꓲ ꓒꓽ ꓬꓰ-ꓢꓴ ꓠꓬ ꓚꓵ ꓚꓵ ꓙꓲˍ ꓟ ꓛꓱꓼ ꓡꓱꓼ ꓙꓵꓻ ꓑꓶꓸ ꓡꓰ ꓝꓲˍ ꓡꓳ꓿ ꓡꓲ ꓘꓶꓽ ꓕꓲ ꓘꓶꓽ ꓗꓪ ꓠꓬ ꓠꓴ-ꓪ ꓖꓳ ꓓꓱ ꓔꓲ ꓒ ꓐꓴ ꓔꓯ ꓟꓳꓸ ꓖꓶ ꓬꓰ ꓐꓯˍ ꓟ ꓖꓳ ꓕꓲ ꓙꓵꓹ ꓗꓪ ꓔ ꓟ ꓩꓴ ꓓꓰ ꓢꓴ ꓠꓻ ꓢꓴ 10 ꓣꓳ ꓓꓻ ꓡꓰˍ ꓐꓷ꓿ ꓥꓪ ꓘꓶꓽ ꓕꓲ ꓘꓶꓽ ꓗꓪ ꓠꓬ ꓠꓴ ꓙꓲ ꓦ ꓠꓴ ꓙꓲˍ ꓟ ꓡꓰ ꓐꓰ ꓒꓬꓱꓼ ꓡ ꓝꓲ ꓐꓯˍ ꓟ ꓖꓳ ꓕꓲ ꓙꓵꓹ ꓗꓪ ꓟꓯꓼ 100 ꓙꓲꓽ ꓢꓲꓽ ꓒ ꓬꓲ ꓚꓳ ꓑꓸ ꓓꓻ ꓡꓰˍ ꓟ ꓙꓳˍ ꓡꓳ꓿ ꓝꓮꓲ ꓛꓳ ꓘꓶꓽ ꓕꓲ ꓘꓶꓽ ꓗꓪ ꓠꓬ ꓟꓯꓸ ꓡꓯꓸ ꓒ ꓡꓺꓳ ꓐꓯˍ ꓟ ꓘꓴˍ ꓟ ꓖꓳ ꓕꓲ ꓙꓵꓹ ꓗꓪ ꓠꓬ ꓢꓲ ꓒꓽ ꓬꓰ-ꓢꓴ ꓡ ꓟ ꓦꓬꓼ ꓠꓬꓲ ꓔꓯ ꓖꓳ ꓔꓬ ꓟ ꓟꓸ ꓟꓲ ꓥ ꓐꓷ꓿ ꓖꓳ ꓡꓱ ꓠꓬꓲ ꓖꓳ ꓕꓲ ꓙꓵꓹ ꓗꓪ ꓒꓬꓱꓼ ꓡ ꓟ ꓫꓵꓽ ꓪꓴ ꓠꓬ ꓢꓲꓽ ꓫꓬ ꓕꓳ ꓗꓪ ꓟꓬꓹ ꓔꓱꓹ ꓐꓯ ꓔ ꓥ꓿ ꓣꓳ ꓮꓽ ꓙꓵ ꓡꓰ ꓢꓳ ꓖꓳ ꓟ ꓓ ꓟꓲ ꓕꓲ ꓖ ꓕꓲ ꓘꓶꓽ ꓠꓬꓲꓸ ꓟꓲ ꓟꓴꓽ ꓡꓳ ꓗꓪ ꓢꓳ ꓙ ꓡꓯꓽ ꓘꓳˍ ꓟ ꓠꓬ ꓕꓲ ꓗꓪ ꓛꓲ ꓥꓳ꓿ ꓮ ꓡꓲ ꓥ ꓟꓲ ꓖꓳ ꓕꓲ ꓙꓵꓹ ꓗꓪ ꓮ ꓡꓲ ꓒꓬꓱꓼ ꓡ ꓐꓯˍ ꓟ ꓔꓯˍ ꓟꓲ ꓕꓽ ꓟꓲ ꓡꓰ ꓝꓲ꓿ ꓮꓽ ꓙꓵ ꓢꓴ ꓧꓪ ꓧꓪ ꓮꓽ ꓙꓵ ꓐꓱ ꓪꓽ ꓘꓴ ꓩꓴ ꓡ ꓥꓳ꓿ ꓐꓹ ꓐꓽꓳ ꓫꓸ ꓟꓳ ꓠꓴ ꓐꓯ ꓘꓶꓽ ꓬꓲ ꓟꓳꓻ ꓡꓱꓽ ꓤ ꓕꓱ ꓡꓱ ꓙꓻ ꓡꓯꓽ ꓘꓳ ꓪ ꓡꓰˍ ꓡꓳ꓿ ꓥꓪ ꓠꓴꓽ ꓠꓬ ꓟꓲ ꓠꓯ ꓗꓪ ꓢꓯꓸ ꓔꓬ ꓕꓯ ꓥꓪ ꓠꓴꓽ ꓧꓪꓸ ꓛꓲ ꓠꓹ ꓔ ꓟ ꓙꓽ ꓖꓶ ꓠꓹ ꓔ ꓟ ꓙꓳˍ ꓡꓳ꓿ ꓮ ꓡꓲ ꓕꓲ ꓣꓳ ꓥ ꓟꓲ ꓖꓳ ꓕꓲ ꓙꓵꓹ ꓗꓪ ꓒꓬꓱꓼ ꓡ ꓟ ꓫꓵꓽ ꓪꓴ ꓠꓬ ꓟꓽ ꓢꓷꓸ ꓠꓬꓲ ꓥꓪ ꓠꓴꓽ ꓙꓽ ꓖꓶˍ ꓟ ꓠꓬ ꓟꓽ ꓬꓰ ꓟꓽ ꓓ꓿ ꓠꓬꓲꓸ ꓟꓲ ꓥꓪ ꓠꓴꓽ ꓠꓴ ꓘꓴ ꓜꓲ ꓞꓳ ꓐꓴ ꓬꓰ ꓓꓴ ꓟꓲꓽ ꓥ ꓡꓳ꓿ ꓙꓲˍ ꓟ ꓟꓲꓽ ꓬꓰ ꓓꓴ ꓢꓲ ꓒꓽ ꓟꓲꓽ ꓗꓪ ꓔ ꓓꓴ ꓟꓲꓽ ꓙꓲˍ ꓟ ꓟꓲꓽ ꓢꓯꓼ ꓕꓵꓼ ꓠꓹ ꓟ ꓦꓬꓼ ꓠꓬꓲ ꓕꓲ ꓟ ꓥꓪ ꓠꓴꓽ ꓔꓯ ꓖꓶ ꓔ ꓡꓳ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓖꓳ ꓕꓲ ꓙꓵꓹ ꓗꓪ ꓗꓸ ꓠꓸ ꓢꓲ ꓟꓽ ꓞꓲ ꓡꓰ ꓠꓹ ꓟ ꓥꓪ ꓠꓴꓽ ꓠꓲꓹ ꓟˍ ꓟꓲ ꓙꓽ ꓖꓶ ꓐ ꓡ ꓝꓲ꓾ ꓖꓳ ꓓꓱ ꓥ ꓟꓲ ꓙꓽ ꓖꓶ ꓐ ꓡ ꓝꓲ꓾ ꓦ ꓙꓽ ꓠꓲꓹˍ ꓟꓲ ꓢꓲ ꓒꓽ ꓐꓱ ꓶ ꓢꓯꓸ ꓔꓬ ꓢꓲ ꓙꓽ ꓖꓶ ꓐ ꓡ ꓝꓲ꓿ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿